ꓮꓽ ꓙꓵ ꓢꓴ ꓕꓯꓽ ꓢꓲ ꓗꓪ ꓪꓴ-ꓢ ꓢꓲ ꓡꓲ ꓟ ꓘꓳ ꓣꓴ ꓟꓶ ꓝꓲ꓿ ꓠꓬꓲꓸ ꓟꓲ ꓕꓱ ꓕꓲ ꓙꓵꓹ ꓗꓪ ꓪꓴ-ꓢ ꓐꓯ ꓘꓶꓽ ꓗꓪ ꓐꓰ ꓢꓯꓼ ꓖꓶ ꓙ ꓡꓯꓽ ꓘꓳ ꓠꓲꓹ ꓫꓸ ꓟ ꓠꓬ ꓟ-ꓕꓲ 25 ꓕꓱ 2 ꓝꓲ꓿ ꓕꓳ ꓶ ꓟ ꓙꓳ ꓫꓬ ꓠꓲ ꓠꓬꓲ ꓡꓯ 25 ꓕꓱ 2 ꓝꓲ꓿ ꓟ-ꓕꓲ 25 ꓕꓱ 2 ꓝꓲ꓿ ꓕꓲ ꓠꓬꓲ ꓢ꓿ ꓬꓲ ꓪꓽ ꓗꓪ ꓟ ꓥꓪꓽ ꓣꓳ ꓠꓬ ꓞꓳ ꓙꓲꓽ ꓥ ꓢꓲ ꓥꓪꓽ ꓣꓳ ꓠꓽ ꓞꓳ ꓕꓲ ꓥ ꓡꓳ꓿ ꓠꓬꓲ ꓟꓲ ꓞꓳ ꓕꓲ ꓐꓯˍ ꓟ ꓟꓸ ꓟꓲ ꓗꓪ ꓐꓰ ꓙꓻ ꓡꓯꓽ ꓘꓳ ꓙꓰ ꓓꓴ ꓥ ꓪ꓿ ꓞꓳ ꓕꓲ ꓐꓯˍ ꓟ ꓔꓯ ꓟꓳꓸ ꓚꓲꓸ ꓚ ꓢꓲ ꓙꓻ ꓡꓯꓽ ꓘꓳˍ ꓕꓯ ꓬꓲꓼ ꓤ ꓠꓬꓲ ꓤ ꓐꓴ꓿ ꓟ-ꓕꓲ ꓕꓳ ꓶ 25 ꓕꓱ ꓗꓪ ꓟꓯꓸ ꓡꓯꓸ ꓟ 10 ꓣꓳ ꓠꓯꓸꓼ ꓗꓪ ꓥ ꓟꓲ ꓥꓪꓽ ꓣꓳ ꓟ ꓠꓬ ꓞꓳ ꓕꓲ꓾ ꓥꓪꓽ ꓣꓳ ꓟ ꓠꓬ ꓞꓳ ꓙꓲꓽ ꓕꓱ ꓡꓰ ꓔ ꓥ ꓐꓰ ꓐꓯꓳ꓿ ꓖꓳ ꓠꓬꓲ ꓟꓯꓸ ꓡꓯꓸ ꓟ 10 ꓣꓳ ꓠꓬ ꓘꓴ ꓜꓲ ꓞꓳ ꓔꓯ ꓐꓯ ꓔꓬ ꓥꓳ꓿ ꓮ ꓡꓲ ꓕꓲ ꓣꓳ ꓠꓯꓸꓼ ꓗꓪˍ ꓟꓲ ꓠꓴ ꓠꓬ ꓞꓳ ꓙꓲꓽ ꓥ ꓡ ꓞꓳ ꓕꓲ ꓥ ꓡ ꓐꓯˍ ꓟ ꓗꓪ ꓐꓰ ꓡꓯꓼ ꓫꓵ ꓢꓯꓼ ꓖꓶ ꓡꓯꓽ ꓘꓳˍ ꓥꓳ꓿ ꓞꓳ ꓕꓲ ꓔꓯ ꓟꓳꓸ ꓡꓳꓸ ꓠꓬ ꓕꓯ ꓬꓲ ꓚꓰ ꓬꓲ ꓪꓴꓸ 14 ꓕꓱ 17 ꓝꓲ 20 ꓝꓲ꓿ ꓬꓲ ꓚꓰ ꓬꓲ ꓪꓴꓸ 14 ꓕꓱ 17 ꓝꓲ 20 ꓝꓲ ꓗꓪ ꓕꓱ ꓡꓱ ꓐꓳ ꓔ ꓡꓳ꓿ 17 ꓝꓲ ꓗꓪ ꓐꓰ ꓥ ꓵˍ ꓥꓳ꓿ 18 ꓝꓲ ꓟ ꓠꓬ ꓮꓽ ꓙꓵ ꓢꓴ ꓕꓲ ꓓꓶꓽ 18 ꓝꓲ ꓗꓴꓸ ꓟ ꓵ ꓡꓯ꓿ ꓮ-ꓐ-ꓡ-ꓡꓰ ꓓꓳ ꓘꓶꓻ ꓡ ꓟꓶˍ ꓐꓰ ꓬꓲ ꓔꓯ ꓪꓽˍ ꓟ ꓪ ꓔꓲ ꓐꓴ ꓔꓯ ꓓꓶꓽ ꓧꓪꓸ ꓡꓰ ꓢꓲ ꓬꓲꓼ ꓡ ꓕꓯ ꓢꓳ-ꓓꓳ-ꓟ ꓪ ꓔꓲ ꓠꓬ ꓫ-ꓪꓰ ꓡꓳ ꓖꓳꓽ ꓗꓪ ꓙꓰ ꓢꓲ ꓬꓲ ꓔꓯ ꓞꓳ ꓬꓰˍ ꓡꓳ꓿ ꓫ-ꓪꓰ ꓠꓬ ꓪ ꓔꓲ ꓡꓳ ꓖꓳꓽ ꓥ ꓡꓳ꓿ 18 ꓝꓲ ꓗꓴꓸ ꓕꓲ ꓓꓶꓽ ꓖꓳ ꓕꓯ ꓢ-ꓡꓱ ꓪ ꓔꓲ ꓡꓰ ꓑ ꓑ ꓐꓰ ꓛꓱꓼ ꓡꓱꓼ ꓙꓵꓻ ꓔꓯꓹ ꓡ ꓡꓳ꓿ ꓬꓲ ꓠꓬ ꓟꓳꓻ ꓡꓳꓹ ꓬꓰˍ ꓟ ꓪꓴ-ꓢ ꓬꓲ ꓔꓲ ꓒ ꓥ ꓡꓳ꓿ ꓮ-ꓐ-ꓡ-ꓡꓰ ꓔꓯ ꓶꓼ ꓥꓳꓽ ꓙꓱꓽ ꓖꓶ ꓢꓲ ꓟꓴꓽ ꓗꓪ ꓐꓰ ꓟꓲ ꓠꓯ ꓚꓰꓼ ꓢꓴ ꓟꓳꓻ ꓡꓳꓹ ꓬꓰˍ ꓟ ꓪꓴ-ꓢ ꓡꓰ ꓮ-ꓐ-ꓡ-ꓦ ꓔꓯ ꓶꓼ ꓥꓳꓽ ꓙꓱꓽ ꓖꓶ ꓝꓲ꓿ ꓠꓴ ꓔꓯ ꓛꓴꓽ ꓙꓳ ꓢꓴ ꓐꓴ ꓔꓯ ꓠꓴ ꓡꓯꓼ ꓒꓯꓹ ꓗꓪ ꓡꓯꓼ ꓙꓱ ꓖꓶ ꓡ ꓢꓴ ꓟꓳꓻ ꓡꓳꓹ ꓬꓰˍ ꓟ ꓪꓴ-ꓢ ꓔꓯ ꓶꓼ ꓥꓳꓽ ꓙꓱꓽ ꓖꓶ ꓐꓯˍ ꓡꓳ꓿ ꓖꓳ ꓕꓯ ꓮ-ꓐ-ꓡ ꓡꓰ ꓬꓲ ꓔꓯ ꓙꓳˍ ꓟ ꓮꓽ ꓙꓵ ꓗꓪ ꓐꓰ ཚꓲ ꓐꓱ ꓕꓲ ꓐꓱ ꓖꓶˍ ꓡꓳ꓿ ꓕꓲˍ ꓟ ꓡ ꓞꓳ ꓗꓪ ꓐꓰ ꓙꓻ ꓡꓯꓽ ꓘꓳˍ ꓕꓯ ꓮ-ꓐ-ꓡ-ꓦ ꓥ ꓟꓲ ꓕꓲ ꓣꓳ ꓫꓵꓽ ꓡ ꓞꓳ ꓕꓲ ꓣꓳ ꓥ ꓐꓷˍ ꓐꓰ ꓢꓷꓸ ꓪ ꓓꓻˍ ꓡꓳ꓿ ꓮ ꓡꓲꓳ ꓐꓯ ꓠꓬ ꓢꓳ-ꓓꓳ-ꓟ ꓐꓰ ꓳ-ꓟꓷ-ꓡ ꓡꓳ ꓒꓱ ꓮꓽ ꓙꓵ ꓔꓯˍ ꓟꓲ ꓡꓳꓽ ꓔꓯꓹ ꓙꓳ꓾ ꓬꓲ ꓤ ꓓꓴ ꓡꓳꓽ ꓔꓶ ꓔꓯˍ ꓟꓲ ꓡꓳꓽ ꓔꓯꓹ ꓙꓳ꓿ ꓢꓳ ꓠꓲ ꓖꓳ ꓡꓱ ꓗꓷ ꓡꓰˍ ꓕꓯ ꓬꓲ ꓟꓯꓼ ꓤ ꓟ ꓢ ꓦ ꓕꓲ ꓞꓲ ꓦꓲ ꓣꓳ ꓟ ꓧꓳꓽ ꓔ ꓢꓲ ꓠꓲ ꓪ ꓔꓲ ꓔꓯ ꓖꓼ ꓖꓬ ꓕꓯ ꓖꓼ ꓟꓶ ꓡꓰꓳ꓿ ꓖꓳ ꓡꓱ ꓢꓲ ꓮꓽ ꓙꓵ ꓧꓳꓽ ꓔꓯꓹ ꓡꓺꓳ ꓙꓳ꓿ ꓦꓬꓼ ꓠꓬꓲ ꓖꓳ ꓟ ꓗꓪ ꓬꓲ ꓪꓽ ꓟꓶˍ ꓟ ꓟꓯꓼ ꓤ ꓐꓴ ꓗꓳꓸ ꓡꓳ ꓗꓪ ꓥ ꓟꓲ ꓒꓵꓽ ꓶ ꓮꓽ ꓘꓶꓹ ꓓꓵꓹ ꓫꓬꓼ ꓐꓷˍ꓿ ꓦꓬꓼ ꓠꓬꓲ ꓖꓳ ꓟ ꓗꓪ ꓠꓽ ꓠꓲ ꓡꓯꓼ ꓠꓬꓲ ꓔꓵꓹ ꓣꓳ ꓥ ꓟꓽ ꓢꓲ ꓮꓸ ꓫꓵ ꓥ ꓟꓽ ꓢꓲ ꓒꓴ ꓤ ꓖꓶ ꓠꓲ ꓙꓬꓽ ꓧꓶꓹ ꓧꓶꓽ ꓢꓲ ꓮꓽ ꓘꓶꓹ ꓟꓯꓼ ꓚꓳꓸ ꓫꓵꓽ ꓦꓬꓼ ꓠꓬꓲ ꓥ ꓐꓷ꓿ ꓖꓳ ꓡꓱ ꓠꓬꓲ ꓕꓱ ꓡꓱ ꓫꓵꓽ ꓒꓴ ꓤ ꓫꓵꓻ ꓤ ꓬꓲ ꓫꓵꓹ ꓙꓵꓽ ꓟꓶˍ ꓟ ꓗꓪ ꓐꓰ ꓢ ꓡꓱ ꓪ ꓔꓲ ꓟꓶꓽ ꓚꓲ ꓫꓵ ꓔꓶ ꓙꓳ ꓟꓸ ꓒ ꓙꓬ ꓢꓲ ꓠꓲ ꓫꓬꓹ ꓟ ꓗꓪ ꓠꓲ ꓟꓶꓽ ꓚꓲ ꓫꓵ ꓔꓶ ꓙꓳˍ ꓥꓳ꓿ ꓕꓲ ꓘꓴꓸ ꓠꓲ ꓟꓶꓽ ꓚꓲ ꓫꓵ ꓔꓶ ꓟꓽ ꓙꓳˍ꓿ ꓪꓴꓸ ꓠꓲ ꓟꓶꓽ ꓚꓲ ꓫꓵ ꓔꓶ ꓟ ꓔꓯ ꓞꓲ ꓐꓱ ꓕꓲ ꓐꓱ ꓟ ꓖꓶˍ ꓥ ꓙꓳ꓿ ꓳꓸ ꓟ ꓠꓬ ꓪꓴ-ꓢ ꓬꓲ ꓔꓲ ꓒ ꓥ ꓙꓳ꓿ ꓢ ꓡꓱ ꓪ ꓔꓲ ꓟꓶꓽ ꓚꓲ ꓫꓵ ꓔꓶ ꓠꓬ ꓦꓵꓻ ꓡ ꓠꓬ ꓟꓲ ꓟꓽ ꓙꓳ꓾ ꓫꓵꓻ ꓠꓬ ꓟꓲ ꓟꓽ ꓙꓳˍ ꓟ ꓕꓱ ꓡꓱ ꓫꓵꓽ ꓕꓱ ꓕꓲ ꓣꓳ ꓥ ꓪ꓿ ꓮ-ꓐ-ꓡ-ꓦ ꓦꓬꓼ ꓠꓬꓲ ꓗꓪ ꓕꓱ ꓡꓱ ꓗꓷ ꓡꓰ ꓪ꓿ ꓟꓶˍ ꓟ ꓗꓪ ꓐꓰ ꓞꓲ ꓐꓱ ꓕꓲ ꓐꓱ ꓟ ꓮ-ꓐ-ꓡ-ꓦ ꓡꓰ ꓟꓶꓽ ꓚꓲ ꓫꓵ ꓔꓶ ꓔꓯ ꓖꓶ꓾ ꓟꓶꓽ ꓚꓲ ꓫꓵ ꓔꓶ ꓗꓪ ꓐꓰ ꓥ ꓟꓲ ꓶꓼ ꓥꓳ ꓙꓱ ꓖꓶ꓿ ꓕꓱ ꓡꓱ ꓬꓲꓻ ꓡꓯꓽ ꓘꓳ ꓢꓲ ꓠꓲ ꓢꓰꓼ ꓧꓪꓸ ꓡꓰˍ ꓟ ꓗꓪ ꓐꓰ ꓟꓶꓽ ꓚꓲ ꓫꓵ ꓔꓶ ꓠꓬ ꓛꓱꓼ ꓡꓱꓼ ꓑꓴ ꓤ ꓔꓯꓹ ꓠꓬꓲ ꓬꓲꓻ ꓙꓬ ꓤ ꓔꓯꓹ ꓢꓲ ꓠꓲ ꓮ-ꓐ-ꓡ-ꓦ ꓔꓯ ꓛꓬ ꓘꓶꓽ ꓞꓳ ꓡ꓿ ꓪꓴꓸ ꓡꓰ ꓕꓽ ꓥ ꓔꓯ ꓠꓴ ꓠꓲ ꓞꓲ ꓐꓱ ꓕꓲ ꓐꓱ ꓟ ꓖꓶ ꓡꓯ ꓖꓶ ꓟꓽ ꓐꓯˍ꓿ ꓖꓳ ꓡꓱ ꓥ ꓟꓲ ꓮ-ꓐ-ꓡ-ꓦ ꓠꓬ ꓪꓴ-ꓢ ꓬꓲ ꓔꓲ ꓒ ꓕꓱ ꓟ ꓔꓯ ꓞꓲ ꓐꓱ ꓕꓲ ꓐꓱ ꓟ ꓖꓶˍ ꓪ꓿ ꓕꓱ ꓟ ꓠꓬ ꓮꓸ ꓫꓵ ꓟꓸ ꓟꓲ ꓥ ꓐꓯ ꓕꓯ ꓠꓬ ꓪꓴ-ꓢ ꓠꓴ ꓥ ꓔꓯ ꓧꓪꓸ ꓡꓰ ꓝꓲˍ ꓟ ꓑꓶꓸ ꓓꓴ ꓠꓴ ꓔꓯ ꓫꓸ ꓟꓳ ꓐꓳ ꓟꓳ ꓐꓯˍ ꓟ ꓬꓲ ꓟꓸ ꓟꓲ ꓥ ꓡꓳ꓿ ꓖꓳ ꓡꓱ ꓥ ꓟꓲ ꓠꓴ ꓒꓵꓽ ꓶ ꓟꓶˍ ꓟ ꓥ ꓔꓯ ꓞꓲ ꓐꓱ ꓕꓲ ꓐꓱ ꓟ ꓡꓲꓸ ꓣꓳ ꓡꓯ ꓠꓽ ꓪꓴ-ꓢ ꓕꓲ ꓘꓶꓹ ꓟꓽ ꓐꓯˍ꓿ ꓟꓽ ꓐꓯˍ ꓥ ꓟꓲ ꓮ-ꓐ-ꓡ-ꓦ ꓠꓯꓸꓼ ꓗꓪ ꓓꓵꓽ ꓙꓽ ꓢꓲ ꓕꓱ ꓡꓱ ꓬꓰˍ ꓕꓯ ꓟꓶꓽ ꓚꓵ ꓫꓵꓻ ꓔꓶ ꓠꓲ ꓥ ꓟꓲ ꓶꓼ ꓥꓳ ꓙꓱꓽ ꓖꓶ ꓗꓷ ꓟ ꓑꓶꓸ ꓓꓴ ꓮ-ꓐ-ꓡ-ꓦ ꓠꓬ ꓗꓸ ꓠꓯꓸ ꓞꓳ ꓐꓳ ꓓꓽ ꓟ ꓒꓬꓱꓼ ꓡꓳ ꓐꓰ ꓬꓲ ꓚꓰ ꓪꓴꓸ 24 ꓕꓱ 34 ꓝꓲꓸ ꓠꓯꓸꓼ ꓗꓪ ꓐꓳ ꓔ ꓓꓴ ꓟ ꓥ ꓪ꓿ ꓮ ꓟꓶ ꓬꓲ ꓚꓰ ꓪꓴꓸ 18 ꓕꓱ 1 ꓝꓲꓸ ꓗꓪ ꓐꓰ 10 ꓝꓲꓸ ꓗꓪ ꓛꓲ ꓡꓳꓸ ꓠꓬ ꓕꓯ ꓮ-ꓐ-ꓡ-ꓦ ꓟꓸ ꓟꓲ ꓓꓰ ꓙꓳˍ ꓪ꓿ ꓡ ꓞꓳ ꓢ ꓣꓳ ꓟ ꓙ ꓖꓴ ꓫꓱꓽ ꓡ ꓥ ꓙꓳ꓿ ꓮ-ꓐ-ꓡ-ꓦ ꓐꓴ ꓠꓬ ꓟꓴꓽ ꓞꓹ ꓞꓹ ꓠꓲ ꓟꓽ ꓓ ꓢꓲ ꓠꓲ ꓒꓯꓼ ꓜꓲ ꓛꓲ ꓔꓲ ꓗꓪ ꓪꓴꓽ ꓧꓶ ꓠꓽ ꓢꓲ ꓠꓲ ꓕꓱ ꓡꓱ ꓐꓰ ꓪꓴꓽ ꓧꓶ ꓠꓽ ꓠꓬꓲ ꓕꓯ ꓡ ꓞꓳ ꓢ ꓣꓳ ꓡ ꓙꓳ꓿ ꓮ-ꓐ-ꓡ-ꓦ ꓠꓲ ꓘꓳ ꓣꓴ ꓢꓲ ꓠꓲ ꓛꓳꓽ ꓒꓯꓹ ꓐꓴ ꓥꓪ ꓦꓲ ꓗꓪ ꓢꓲ ꓜꓲ ꓛꓲ ꓔꓲ ꓗꓪ ꓛ ꓗꓴꓸ ꓛꓸ ꓡꓯ ꓬꓲꓻ ꓞꓻ ꓓꓳ ꓡꓯ ꓐꓯ ꓢꓲ ꓕꓱ ꓡꓱ ꓟꓽ ꓓ ꓟꓽ ꓢ ꓘꓳ ꓣꓴ ꓟ ꓑꓶꓸ ꓓꓴ ꓘꓳ ꓣꓴ ꓗꓷ ꓕꓯ ꓮꓸ ꓛꓲ ꓤ ꓢꓰꓼ ꓢꓲ ꓜꓽ ꓠꓲ ꓤ ꓖꓳ ꓡꓱ ꓬꓰ ꓠꓬꓹ ꓥ ꓐꓯˍ꓿ ꓖꓳ ꓡꓱ ꓜꓽ ꓔꓬ ꓟ ꓤ ꓟꓶ ꓠꓬꓲ ꓠꓯꓸꓼ ꓗꓪ ꓪꓴ-ꓢ ꓝꓲ ꓓꓴ ꓔꓯ ꓘꓳ ꓣꓴ ꓟꓶ ꓡꓰ ꓐꓷ꓿ ꓕꓲ ꓣꓳ ꓟ ꓠꓽ ꓢꓲ ꓒꓽ ꓥ ꓐꓯˍ ꓥ꓿ ꓠꓬꓲꓽ ꓣꓳ ꓟ ꓠꓬ ꓬꓲ ꓝꓲ ꓓꓴ ꓥ ꓡꓳ꓿ ꓖꓳ ꓠꓬꓲ ꓢꓳ-ꓓꓳ-ꓟ ꓐꓰ ꓳ-ꓟꓷ-ꓡ ꓡꓳ ꓒꓱ ꓔꓯ ꓮꓸ ꓔꓳꓸ ꓛꓴ ꓠꓽ ꓟ ꓖꓬ ꓕꓲ ꓧꓪ ꓟ ꓥꓳ꓿ ꓖꓳ ꓡꓱ ꓗꓷ ꓡꓰ ꓕꓯ ꓮ-ꓐ-ꓡ-ꓦ ꓠꓲ ꓘꓳ ꓣꓴ ꓟ ꓑꓶꓸ ꓓꓴ ꓕꓲ ꓣꓳ ꓟ ꓠꓲ ꓐꓯ ꓖꓶˍ ꓟ ꓠꓬ ꓠꓯꓸ ꓦꓬꓼ ꓕꓱ ꓕꓲ ꓝꓲꓸ ꓗꓪ ꓠꓴ ꓠꓬ ꓤ ꓕꓲ ꓣꓳ ꓦꓵꓻ ꓥꓳ ꓐꓰ ꓮ-ꓐ-ꓡ-ꓦ ꓔꓯ ꓬꓲ-ꓢ ꓦꓵꓻ ꓡ ꓠꓹ ꓟ ꓕꓱ ꓡꓱ ꓐꓯ ꓖꓶ ꓗꓷ ꓪ꓿ ꓖꓳ ꓡꓱ ꓗꓷ ꓡꓰ ꓟ ꓤ ꓟꓶ ꓠꓬꓲ ꓠꓯꓸꓼ ꓗꓪ ꓠꓬꓲꓽ ꓣꓳ ꓟ ꓠꓬ ꓢꓳ-ꓓꓳ-ꓟ ꓡꓳ ꓒꓱ ꓔꓯ ꓛꓱꓽ ꓙꓰ꓿ ꓕꓲ ꓣꓳ ꓟ ꓠꓽ ꓠꓲ ꓮ-ꓐ-ꓡ-ꓦ ꓐꓰ ꓫꓸ ꓕꓱ ꓡꓯꓽ ꓘꓳ ꓢꓲ ꓠꓲ 100 ꓣꓳ ꓗꓪ ꓚꓳꓸ ꓠꓲ 10 ꓣꓳ ꓗꓪ ꓛꓲ ꓢꓳ-ꓓꓳ-ꓟ ꓐꓰ ꓳ-ꓟꓷ-ꓡ ꓢꓴ ꓐꓱ ꓶ ꓓꓰꓽ ꓓꓴ ꓟ ꓮ-ꓐ-ꓡ-ꓦ ꓠꓲ ꓓꓰꓽ ꓓꓴ ꓟ ꓥꓳ꓿ ꓖꓳ ꓡꓱ ꓥ ꓟꓲ 10 ꓣꓳ ꓖꓶ ꓟꓽ ꓔꓬ ꓢꓳ-ꓓꓳ-ꓟ ꓡꓳ ꓒꓱ ꓗꓪ ꓪꓴ-ꓢ ꓠꓲꓹ ꓡꓶꓽ ꓛꓳ ꓢꓴ 10 ꓣꓳ ꓖꓶ ꓟꓽ ꓔꓬ ꓙꓳ꓿ ꓕꓱ ꓡꓱ ꓗꓹ ꓟ ꓑꓶꓸ ꓓꓴ ꓮ ꓡꓲ ꓬꓰ ꓟꓽ ꓠ ꓗꓷ ꓡꓰ ꓓꓴ ꓟ ꓥꓳ ꓐꓰ ꓢꓷ ꓪ ꓓ ꓥ꓿ ꓖꓳ ꓡꓱ ꓠꓬꓲ ꓒꓯꓼ ꓜꓲ ꓠꓯꓸꓼ ꓗꓪ ꓘꓳ ꓣꓴ ꓡꓯ ꓥ ꓠꓴ ꓮꓸ ꓙꓬ ꓢꓲ ꓠꓲ ꓟꓽ ꓓꓳ ꓖꓶ ꓟꓽ ꓐꓯˍ꓿ ꓟꓸ ꓓ ꓮ-ꓐ-ꓡ-ꓦ ꓠꓲ ꓘꓳ ꓣꓴˍ ꓟ ꓠꓬ ꓕꓲˍ ꓟ ꓡ ꓞꓳ ꓥ ꓟ ꓑꓶꓸ ꓓꓴ ꓬꓲ ꓪꓽ ꓖꓶ ꓪꓴꓽ ꓧꓶˍ ꓐꓷˍ ꓥꓳ꓾ ꓬꓲꓻ ꓙꓬ ꓖꓶ ꓢꓲꓽˍ ꓐꓷˍ ꓥꓳ꓾ ꓜꓻ ꓖꓶ ꓦꓰꓼ ꓟꓶˍ ꓐꓷˍ ꓥꓳ ꓓꓵꓽ ꓙꓽ ꓢꓲ ꓕꓲˍ ꓟ ꓑꓶꓸ ꓓꓴ ꓮ-ꓐ-ꓡ-ꓦ ꓔꓯ ꓮ-ꓐ-ꓡ-ꓦ ꓡꓰ ꓘꓳ ꓣꓴ ꓗꓷˍ ꓕꓯ ꓠꓴ ꓜꓽ ꓕꓲ ꓣꓳ ꓟꓶˍ ꓥꓳ ꓐꓯ ꓕꓯ ꓪꓴꓸ ꓗꓪ ꓚꓳꓸ ꓢꓳ-ꓓꓳ-ꓟ ꓡꓳ ꓒꓱ ꓗꓪ ꓛꓲ ꓥ ꓟꓲ ꓬꓲ ꓖꓳ ꓡꓱ ꓠꓬꓲꓽ ꓣꓳ ꓟ ꓠꓬ ꓡꓳ-ꓔꓷ ꓦꓲ ꓗꓪ ꓛꓲ ꓬꓰ ꓓꓴ ꓟ ꓥ ꓪ ꓐꓰ ꓢꓷ ꓪ ꓓꓻ ꓡꓳ꓿ ꓳꓸ ꓟ ꓠꓬ ꓟꓽ ꓝꓲˍ ꓟ ꓗꓪ ꓬꓰ ꓓꓴ ꓟ ꓠꓯ ꓥ ꓔꓯ ꓘꓳ ꓣꓴ ꓡꓯ ꓥ ꓙꓬ ꓢꓲ ꓠꓲ ꓟꓽ ꓓꓳ ꓔꓯ ꓡꓯ ꓟꓽ ꓐꓯˍ ꓟ ꓗꓪ ꓬꓰˍ ꓟ ꓠꓯ ꓒꓲꓼ ꓬꓰˍ ꓟ ꓡ ꓞꓳ ꓐꓯˍ ꓟ ꓖꓳ ꓡꓱ ꓫꓵꓽ ꓥ ꓪ꓿ ꓠꓬꓲꓽ ꓪ ꓔꓲ ꓕꓳ ꓶ 4 ꓕꓱ 8 ꓝꓲꓸ ꓗꓪ ꓐꓰ 17 ꓝꓲꓸ ꓗꓪ ꓛꓲ ꓡꓳꓸ ꓠꓬ ꓕꓯ ꓕꓲ ꓡꓰ ꓝꓲ ꓟ ꓵ ꓠꓬ ꓥꓳ ꓐꓯ ꓠꓬ ꓬꓲ ꓙꓲꓽ ꓟ ꓔꓯ ꓫꓵꓼ ꓡ ꓠꓲ ꓟꓽ ꓵ ꓧꓪ ꓠꓲ ꓥ꓿ 4 ꓕꓱ 8 ꓝꓲꓸ 17 ꓝꓲꓸ ꓗꓪ ꓡꓳꓸ ꓠꓬ ꓕꓯ ꓫꓴ-ꓠ-ꓟꓲ ꓗꓪ ꓟ ꓞꓳ ꓐꓳ ꓟ ꓠꓬ ꓮꓽ ꓘꓶꓸ ꓕꓲ ꓣꓳ ꓫꓵꓽ ꓕꓲ ꓣꓳ ꓥ ꓐꓷ꓿ ꓞꓳ ꓟꓳꓽ ꓒ ꓟ ꓬꓳꓸ ꓓꓵ ꓡꓰ ꓡꓯꓼ ꓝꓲꓸ ꓕꓲ ꓔꓳꓹ ꓛꓲ ꓙꓬꓼ ꓙꓬꓼ ꓗꓹ ꓟ ꓜꓽ ꓖꓴ ꓡꓯꓸ ꓐꓴ ꓠꓲ ꓡꓰ ꓒꓰꓼ ꓬꓲꓼ ꓪꓴꓸ ꓓꓰꓽ ꓒ ꓫꓸ ꓔꓳ ꓫꓸ ꓒꓯꓼ ꓕꓲ ꓗꓪ ꓕꓽ ꓡꓯꓼ ꓐꓯ ꓠꓲ ꓜꓲꓽ ꓠ ꓗꓪ ꓛꓲ ꓪꓴꓸ ꓓꓵ ꓓꓰꓽ ꓓꓰꓽ ꓗꓹ ꓟ ꓞꓳ ꓟꓳꓽ ꓒ ꓬꓲꓻ-ꓡꓲ-ꓫꓸ ꓕꓱ ꓡꓱ ꓙꓳˍ ꓥ ꓙꓳ꓿ ꓖꓳ ꓕꓯ ꓪꓴꓸ ꓗꓪ ꓫꓴ-ꓠ-ꓟꓲ ꓗꓪ ꓛꓲ ꓡ ꓕꓯ ꓞꓳ ꓐꓳ ꓟ ꓟ ꓠꓬ ꓕꓯ ꓖꓶ ꓘꓳ ꓣꓴˍ ꓥ ꓠꓴ ꓦꓲ ꓗꓪ ꓬꓲꓼ ꓔ ꓡꓰ ꓕꓱ ꓡꓱ ꓐꓯˍ ꓕꓯ ꓞꓳ ꓐꓳ ꓟ ꓟ ꓠꓬ ꓡꓰ ꓓꓵꓽ ꓙ ꓥ ꓐꓯ ꓔ꓿ ꓕꓱ ꓕꓲ ꓣꓳ ꓟ ꓠꓽ ꓪꓴ-ꓢ ꓟꓷꓽ ꓠꓷꓹ ꓝꓸ ꓢꓴ ꓐꓷ ꓥ ꓐꓯ ꓓꓴ ꓟ ꓬꓲ-ꓢꓷ-ꓡꓰ ꓟꓽ ꓑꓶꓸ ꓓꓴ ꓬꓲ ꓦꓲ ꓢꓲ ꓒꓽ ꓔꓯ ꓖꓪ ꓙꓱ ꓢꓲ ꓠꓲ ꓦꓲ ꓢꓲ ꓒꓽꓳ꓾ ꓠꓬꓲꓸ ꓟꓲ ꓣꓳ ꓦꓲ ꓗꓪ ꓟꓽ ꓠꓽ ꓠ ꓮ ꓕꓽ ꓖꓶ ꓕꓲ ꓝꓲꓸ ꓕꓲ ꓧꓪꓸ ꓕꓲ ꓧꓪꓸ ꓡ ꓓꓴ ꓟ ꓠꓽ ꓪꓴ-ꓢ ꓟꓷꓽ ꓠꓷꓹ ꓝꓸ ꓢꓴ ꓐꓷ ꓪꓴꓸ ꓠꓲ ꓠꓲ ꓣꓳ ꓠꓬ ꓬꓲ ꓔꓯ ꓢꓲ ꓡꓲ ꓐꓰ ꓔꓬ ꓗꓷ ꓦꓲ ꓕꓲ ꓟ ꓫꓬꓹ ꓖꓶ ꓡꓯ꓿ ꓦꓲ ꓪꓴꓸ ꓓꓵ ꓓꓰ ꓗꓪ ꓢꓲ ꓡꓲ ꓗꓹ ꓟ ꓗꓪ ꓪꓴꓸ ꓡꓰ ꓬꓲ ꓠꓽ ꓪꓽ ꓘꓴ ꓚꓬꓹ ꓪ ꓫꓬꓹ ꓐꓴ ꓫꓬꓹ ꓠꓲ ꓪꓽ ꓘꓴ ꓗꓸ ꓘꓳ ꓠꓹ ꓟ ꓕꓱ ꓡꓱ ꓬꓰ ꓡꓯ ꓐꓰ ꓖꓪ ꓙꓱ ꓗꓷꓳ꓿ ꓕꓱ ꓡꓱ ꓖꓪ ꓙꓱ ꓢꓲ ꓠꓲ ꓬꓲ-ꓡꓲ-ꓫꓸ ꓐꓱ ꓶ ꓠꓬ ꓮꓸ ꓓꓲꓽ ꓙꓲˍ ꓟ ꓬꓲ ꓗꓳꓹ ꓕꓲ ꓗꓳꓹ ꓫꓬꓹ ꓢꓲ ꓟꓬ ꓡꓴˍ ꓟꓲ ꓖꓳ ꓗꓪ ꓗꓶ ꓔ꓿ ꓬꓲ ꓔ ꓖꓴ ꓖꓳ ꓡꓳ ꓮꓽ ꓙꓵˍ ꓟꓲ ꓖꓳ ꓗꓪ ꓗꓶ ꓔ ꓢꓲ ꓠꓲ ꓖꓳ ꓡꓱ ꓬꓰˍ ꓕꓯ ꓬꓲ-ꓡꓲ-ꓫꓸ ꓠꓲꓹ ꓟ ꓠꓯꓸꓼ ꓗꓪ ꓮꓽ ꓘꓶꓸ ꓗꓹ ꓛꓲ ꓡꓰꓳ꓿ ꓮꓽ ꓘꓶꓸ ꓗꓹ ꓛꓲˍ ꓟ ꓑꓶꓸ ꓓꓴ ꓖꓶ ꓧꓹ ꓫꓵꓳ꓿ ꓜꓽ ꓖꓴ ꓡꓯꓸ ꓜꓽ ꓖꓴ ꓡꓯꓸ ꓒ ꓖꓶ ꓧꓹ ꓫꓵ ꓔꓯ ꓐꓯ ꓖꓶˍ ꓟ ꓠꓬ ꓦꓬꓼ ꓠꓬꓲ ꓖꓳ ꓟ ꓗꓪ ꓠꓬ ꓟꓸ ꓒ ꓕꓲ ꓣꓳ ꓠꓬ ꓜꓽ ꓖꓴ ꓡꓯꓸ ꓕꓲ ꓣꓳ ꓛꓳ ꓫꓵꓽ ꓥꓳ꓿ ꓮ ꓡꓲꓳ ꓐꓯ ꓠꓬ ꓜꓽ ꓖꓴ ꓡꓯꓸ ꓟ ꓠꓽ ꓠꓲ ꓪꓴꓸ ꓗꓪ ꓡꓯꓼ ꓫꓵ ꓢꓳ ꓡꓯꓼ ꓫꓵ ꓣꓱꓽ ꓙ ꓡꓯꓼ ꓫꓵ ꓢꓳ ꓡꓯꓼ ꓫꓵ ꓣꓱꓽ ꓙ ꓟꓸ ꓒ ꓟ ꓫꓵꓻ ꓠꓬ ꓜꓽ ꓖꓴ ꓡꓯꓸ ꓟ ꓕꓲ ꓕꓳ ꓦꓰꓼ ꓡ ꓪꓳ ꓫꓵꓽ ꓥ ꓪ꓿ ꓖꓳ ꓡꓱ ꓗꓷ ꓡꓰ ꓟ ꓑꓶꓸ ꓓꓴ ꓖꓶ ꓧꓹ ꓫꓵ ꓔꓯ ꓐꓯ ꓖꓶˍ ꓟ ꓠꓬ ꓞꓳ ꓐꓳ ꓟ ꓔꓯ ꓘꓴ ꓔꓯ ꓡꓯ꓿ ꓞꓳ ꓐꓳ ꓟꓳ꓾ ꓠꓴ ꓮꓸ ꓫꓵ ꓣꓱꓽ ꓛꓸ ꓡ꓾ ꓢꓲꓽ ꓒ ꓪ ꓔꓲ ꓔꓯ ꓫꓸ ꓪ ꓕꓱ ꓙ ꓠ ꓗꓹ ꓡ꓾ ꓶꓻ ꓡꓯꓼ ꓐꓵ ꓞꓹ ꓫꓵꓽ ꓙꓳˍ ꓡ꓾ ꓠꓲꓹ ꓟ ꓫꓸ ꓖꓴ ꓮꓸ ꓫꓵ ꓙꓳˍ ꓡ ꓐꓯ ꓕꓯ ꓞꓳ ꓐꓳ ꓟ ꓠꓲ ꓐꓯ ꓠꓬ ꓥꓪ ꓠꓬ ꓥꓪ ꓫꓵꓽ ꓥꓪ ꓪꓴꓽ ꓗꓳ ꓡꓳ ꓗꓪ ꓔꓬ ꓟ ꓑꓶꓸ ꓓꓴ ꓮꓸ ꓫꓵ ꓠꓲꓹ ꓟ ꓫꓸ ꓖꓴ ꓡꓰ ꓟꓽ ꓙꓳ꓾ ꓗꓹ ꓛꓲ ꓛꓲ ꓥꓳ ꓕꓱ ꓡꓱ ꓐꓯ ꓪ꓿ ꓪꓴꓸ ꓐꓯ ꓡ ꓬꓳ꓿ ꓡ ꓬꓲ ꓕꓯ ꓖꓶ ꓧꓹ ꓫꓵ ꓔꓯ ꓠ ꓠꓬꓹ ꓪ ꓜꓽ ꓖꓴ ꓡꓯꓸ ꓟ ꓔꓯ ꓖꓶ ꓧꓹ ꓫꓵꓳ꓾ ꓠꓴ ꓮ ꓡꓲ ꓓꓵꓽ ꓙ꓿ ꓞꓳ ꓐꓳ ꓟ ꓕꓱ ꓟ ꓮꓸ ꓫꓵ ꓖꓶ ꓙꓳˍ ꓙꓳ꓾ ꓮꓸ ꓫꓵ ꓖꓶ ꓙꓳˍ ꓙꓳ꓾ ꓮꓸ ꓫꓵ ꓡꓰ ꓬꓰ ꓙ ꓟꓽ ꓛꓵˍ ꓙꓳ꓿ ꓕꓲ ꓫꓵꓽ ꓔꓬ ꓬꓰ ꓙ ꓠ ꓔ ꓣꓳ ꓔꓯ ꓖꓶ ꓬꓰ ꓙ ꓡꓳ ꓫꓵ ꓠꓲ ꓐꓯ ꓛꓲ ꓶ ꓠꓲ ꓪꓴꓸ ꓡꓰ ꓐꓯ ꓪ꓿ ꓪꓴꓸ ꓔ ꓤ ꓖꓴ ꓡꓰ ꓟ ꓐꓯ ꓕꓯ ꓳ ꓟꓸ ꓒꓽꓳ ꓞꓳ ꓐꓳ ꓟ ꓕꓱ ꓟ ꓠꓽ ꓞꓳ ꓡꓱ ꓒ ꓞꓳ ꓡꓱ ꓟ ꓥꓳ꓿ ꓬꓲ ꓤ ꓕꓲ ꓣꓳ ꓡꓰ ꓟꓽ ꓙꓳ ꓕꓱ ꓡꓱ ꓐꓯ ꓐꓷ꓿ ꓮ ꓔꓯ ꓘꓴ ꓬꓰ ꓫꓴ ꓠꓹ ꓟꓲ ꓟ ꓔꓯ ꓘꓴ ꓔꓯ ꓡ ꓕꓽ ꓪꓴꓸ ꓗꓪ ꓦꓰꓼ ꓡ ꓕꓽ ꓪꓴꓸ ꓡꓰ ꓐꓯꓳ꓿ ꓞꓳ ꓐꓳ ꓟꓳ ꓠꓯꓸ ꓦꓬꓼ ꓕꓱ ꓕꓲ ꓝꓲꓸ ꓗꓪ ꓠꓴ ꓪꓽ ꓐꓱ ꓶ ꓜꓽ ꓕꓲ ꓣꓳ ꓦꓵꓻ ꓡ ꓥꓳ ꓐꓰ ꓬꓲ-ꓡꓲ-ꓫꓸ ꓠꓲ ꓐꓯ ꓖꓶ ꓗꓷꓳ ꓙꓳ꓿ ꓪꓴꓸ ꓕꓽ ꓗꓸ ꓠꓯꓸ ꓚꓵ ꓚꓵ ꓜꓽ ꓕꓲ ꓣꓳ ꓦꓵꓻ ꓡꓳ ꓐꓯˍ ꓟ ꓣꓳ ꓢꓷꓸ ꓓꓴ ꓟ ꓥ ꓪ꓿ ꓕꓱ ꓟ ꓠꓬ ꓕꓲˍ ꓟ ꓑꓶꓸ ꓓꓴ ꓥ ꓔꓯ ꓠꓴ ꓪꓽ ꓦꓬꓼ ꓠꓲꓹ ꓜꓲ ꓠꓲ ꓖꓶ ꓟꓽ ꓓ꓿ ꓪꓴꓸ ꓠꓬꓲ ꓥ ꓔꓯ ꓔ ꓗꓴꓹ ꓕꓲ ꓟ ꓫꓬꓹ ꓡꓯ ꓖꓶ ꓬꓲ-ꓡꓲ-ꓫꓸ ꓕꓲ ꓘꓶꓽ ꓖꓶ ꓟꓽ ꓐꓯˍ꓿ ꓢꓲ ꓡꓲ ꓔꓳ ꓫꓵꓽ ꓗꓪ ꓥ ꓠꓬꓽ ꓟꓵ ꓢꓱꓽˍ ꓖꓶ ꓟꓽ ꓐꓯˍ꓿ ꓪꓴꓸ ꓠꓬꓲ ꓥ ꓟꓲ ꓕꓲˍ ꓟ ꓞꓳ ꓐꓳ ꓟ ꓕꓱ ꓟ ꓠꓬ ꓬꓲ ꓬꓲꓼ ꓢꓲ ꓒꓽ ꓔꓯ ꓖꓪ ꓙꓱ ꓢꓲ ꓠꓲ ꓕꓱ ꓡꓱ ꓫꓬꓹ ꓩꓴ ꓡ ꓕꓽ ꓬꓲ ꓪꓽ ꓐꓱ ꓶˍ ꓟꓲ ꓶꓼ ꓤ ꓫꓱꓹ ꓤ ꓟꓶˍ ꓢꓴ ꓐꓱ ꓶˍ ꓟꓲ ꓶꓼ ꓙꓳ ꓫꓱꓹ ꓙꓳˍ꓾ ꓢꓴ ꓗꓪ ꓚꓬꓴˍ ꓟꓲ ꓪꓴ-ꓢ ꓗꓪ ꓚꓬꓴˍ ꓟꓲ ꓔ ꓑꓳꓸ ꓕꓲ ꓧꓪ ꓟˍ ꓟꓲ ꓖ-ꓡ-ꓕꓲ-ꓬ ꓕꓳ ꓶ 6 ꓕꓱ 7 ꓝꓲꓹ ꓗꓪ ꓐꓯ ꓕꓯ ꓡ ꓞꓳ ꓮꓸ ꓫꓵ ꓫꓵꓸ ꓠꓬ ꓖꓳ ꓕꓲ ꓫꓵ ꓶꓼ ꓟꓶˍ ꓥꓳ ꓐꓯˍ ꓟ ꓡꓰ ꓐꓰ ꓬꓲ ꓪꓽ ꓐꓱ ꓶ ꓥ ꓟꓲ ꓤ ꓕꓲ ꓣꓳ ꓶꓼ ꓟꓶ ꓡꓰ ꓓꓴ ꓟ ꓣꓳ ꓢꓷꓸ ꓓꓴ ꓟ ꓥ ꓪ ꓐꓰ ꓢꓷꓸ ꓪ ꓓꓻ ꓡꓳ꓿ ꓝꓮꓲ ꓠꓬ ꓡꓳ-ꓔꓶ꓾ ꓡꓳ-ꓔꓶ ꓥ ꓟꓲ ꓮ-ꓐ-ꓡ-ꓦ ꓤ ꓓꓴ ꓥ ꓟ ꓔꓯ ꓢꓷꓸ ꓪ ꓓꓻ ꓥ꓿ ꓬꓲ ꓚꓰ ꓪꓴꓸ ꓞꓲ ꓗꓴꓸ ꓕꓱ 3 ꓝꓲ ꓗꓪ ꓡ ꓞꓳ ꓠꓬꓲꓽ ꓣꓳ ꓪꓰ ꓤ ꓠꓬꓲꓽ ꓣꓳ ꓡ ꓙꓳ꓿ ꓬꓲ ꓕꓯ ꓪꓰ ꓤ ꓠꓬꓲꓽ ꓣꓳ ꓖꓳ ꓟ ꓔꓯ ꓡꓳ-ꓔꓶ ꓠꓲ ꓙ ꓖꓴ ꓗꓪ ꓗꓽ ꓠꓬꓲ ꓢꓲ ꓠꓲ ꓟꓽ ꓓ ꓟꓽ ꓢ ꓬꓲ ꓦꓲ ꓗꓪ ꓘꓳ ꓣꓴ ꓥ ꓐꓯ꓿ ꓡꓳ-ꓔꓶ ꓠꓲ ꓘꓳ ꓣꓴ ꓢꓲ ꓢꓳ-ꓓꓳ-ꓟ ꓐꓰ ꓳ-ꓟꓷ-ꓡ ꓡꓳ ꓒꓱ ꓗꓪ ꓡꓳ-ꓔꓶ ꓠꓬꓲ ꓟ ꓗꓪ ꓪꓴꓸ ꓗꓪ ꓘꓳ ꓣꓴ ꓗꓷꓳ꓿ ꓖꓳ ꓡꓱ ꓗꓷ ꓡꓰ ꓟ ꓑꓶꓸ ꓓꓴ ꓢꓳ-ꓓꓳ-ꓟ ꓐꓰ ꓳ-ꓟꓷ-ꓡ ꓢꓴ ꓠꓬ ꓪꓽ ꓚꓲ ꓗꓪ ꓓꓯ ꓙꓰ ꓮꓸ ꓔꓳꓸ ꓞꓰꓻ ꓡ ꓪ ꓐꓯ ꓥ ꓟꓲ ꓟꓽ ꓠ ꓠꓹ ꓛꓰꓹ ꓙꓰ ꓐꓯˍ ꓟ ꓔꓯ ꓠꓬ ꓪꓽ ꓫꓱ ꓡꓲ ꓥꓳꓽ ꓚꓬꓹ ꓔ ꓥ ꓙꓳ꓿ ꓪꓴꓸ ꓡꓰ ꓔ ꓟ ꓑꓶꓸ ꓓꓴ ꓮꓸ ꓫꓵ ꓒꓬꓱꓼ ꓡ ꓡ꓿ ꓡꓳ-ꓔꓶ ꓕꓲ ꓠꓬꓲꓽ ꓦꓲ ꓟ ꓥ ꓟꓲ ꓛꓰꓹ ꓙꓰˍ ꓐꓰ ꓟꓽ ꓬꓰˍ ꓟ ꓕꓱ ꓡꓰ ꓦ ꓠꓬ ꓪ ꓠꓲꓹ ꓞꓹ ꓛꓰꓹ ꓠ ꓔꓳꓸ ꓐꓯ ꓥ ꓟꓲ ꓪꓽ ꓚꓲ ꓓꓯ ꓠ ꓔꓳꓸ ꓐꓯˍ ꓟꓲ ꓟꓽ ꓓꓯ ꓡ ꓕꓽ ꓮ ꓐꓶ ꓣꓳ ꓔꓯ ꓘꓳ ꓡꓱꓸ ꓘꓳ ꓣꓴ ꓡꓳ ꓫꓵꓽ ꓕꓲ ꓦꓬꓼ ꓡꓰ ꓔꓳꓸ ꓫꓵꓽ ꓠꓽ ꓐꓯ ꓢꓲ ꓠꓲ ꓬꓲ ꓠꓲꓹ ꓟ ꓠꓯꓸꓼ ꓗꓪ ꓜꓲ ꓔꓴ ꓡ ꓢꓲ ꓠꓲ ꓡꓯꓼ ꓪꓵꓽ ꓞꓰꓹ ꓞꓰꓻ ꓟ ꓗꓪ ꓝꓶꓽ ꓙꓱꓽ ꓢꓲ ꓠꓲ ꓒꓯꓹ ꓡꓰ ꓤ ꓒꓯꓹ ꓡꓰ ꓠꓬꓲ ꓪ ꓖꓳ ꓓꓳ ꓬꓰ ꓕꓲ ꓐꓽ ꓟ ꓕꓲ ꓣꓳ ꓖꓳ ꓬꓰ ꓟꓴꓽ ꓗꓪ ꓝꓲ ꓓꓴ ꓠꓬꓲꓽ ꓣꓳ ꓕꓽ ꓠꓯ ꓡꓳꓽ ꓔꓶˍ ꓐꓰ ꓬꓲ ꓦꓲ ꓢꓲ ꓟ ꓔꓯ ꓕꓲ ꓣꓳ ꓟ ꓠꓲ ꓖꓳ ꓖꓰ꓾ ꓬꓲ ꓬꓰˍ ꓟꓲꓽ ꓠꓬꓲꓽ ꓫꓵꓸ ꓟ ꓔꓯ ꓕꓲ ꓣꓳ ꓟ ꓠꓲ ꓖꓳ ꓖꓰ꓾ ꓕꓱ ꓟ ꓮꓸ ꓫꓵ ꓪꓴꓸ ꓠꓬꓲ ꓥ ꓡ꓿ ꓬꓲ ꓠꓲ ꓘꓳ ꓣꓴ ꓗꓷ ꓟ ꓑꓶꓸ ꓓꓴ ꓬꓲ ꓖꓶ ꓙꓲˍ ꓟ ꓬꓰ ꓖꓶ ꓕꓯ ꓬꓲ ꓔꓴ ꓠꓲꓹ ꓟꓽ ꓫꓵˍ ꓥ ꓟꓲ ꓙꓰ ꓠꓲꓹ ꓟꓽ ꓫꓵˍ ꓥ ꓟꓲ ꓒꓯꓹ ꓡꓰ ꓐꓯ ꓠꓬ ꓚꓵ ꓓꓳ ꓩꓴ ꓗꓪ ꓚꓵ ꓓꓳ ꓩꓴ ꓢꓲ ꓠꓲ ꓠꓴ ꓪꓽ ꓠꓬ ꓔꓲ ꓒꓳꓹ ꓕꓽ ꓡꓳ꓿ ꓟꓲꓸ ꓙꓬ ꓡꓰ ꓙꓰ ꓟꓲꓸ ꓙꓬ ꓡꓰ ꓙꓰ ꓮ ꓗꓪ ꓖꓶ ꓕꓽ ꓦ ꓟꓲꓸ ꓕꓯ ꓡꓰ ꓔꓷꓹ ꓟꓸ ꓩꓴ ꓓꓴ ꓟ ꓠꓬ ꓕꓱ ꓟ ꓪꓴꓸ ꓠꓬꓲ ꓥ ꓡꓳ꓿ ꓣꓳ ꓠꓲ ꓖꓶ ꓡꓰ ꓧꓹ ꓟ ꓬꓰ ꓕꓯ ꓧꓹ ꓟ ꓔꓲ ꓣꓳ ꓐꓱ ꓶ ꓥ ꓟꓲ ꓡꓯꓼ ꓪꓵ ꓜꓱꓽ ꓢꓲ ꓫꓵꓻ ꓖꓴ ꓗꓪ ꓐꓰ ꓟꓶꓽ ꓬꓰ ꓖꓴ ꓗꓪ ꓐꓰ ꓖꓳ ꓓꓳ ꓡꓳ ꓫꓵꓽ ꓬꓲ ꓟꓸ ꓟꓲ ꓙꓳˍ ꓐꓷ ꓐꓰ ꓢꓷ ꓪ ꓓꓻ ꓡꓳ꓿ ꓕꓱ ꓟ ꓠꓬ ꓬꓲ ꓚꓰ ꓬꓲ ꓪꓴꓸ 19 ꓕꓱ 16 ꓝꓲ ꓗꓪ ꓐꓳ ꓔ ꓟ ꓥ ꓪ꓿ ꓕꓲˍ ꓟ ꓡ ꓞꓳ ꓙꓱ-ꓡꓲ-ꓘꓳ ꓡꓳ ꓒꓱ ꓗꓪ ꓔꓬ ꓟ ꓠꓬ ꓖꓴ ꓪꓴꓽ ꓟ ꓗꓳ ꓓꓱ ꓪꓴꓽ ꓤ ꓢꓴ ꓬꓳ-ꓫꓴ 2 ꓕꓱ 1 ꓝꓲꓸ 7 ꓝꓲꓸ ꓗꓪ ꓛꓲ ꓡꓳꓸ ꓠꓬ ꓕꓯ ꓪꓴꓸ ꓡꓰ ꓡꓳꓸ ꓟꓳˍ꓿ ꓗꓳ ꓓꓱ ꓪꓴꓽ ꓤ ꓢꓴ ꓕꓱ ꓟ ꓟ ꓙꓱ-ꓡꓲ-ꓘꓳ ꓡꓳ ꓒꓱ ꓗꓪ ꓔꓬ ꓕꓯ ꓬꓲ-ꓢꓷ-ꓡꓰ ꓕꓻ ꓠꓬꓲ ꓢꓴ ꓠꓬꓲꓽ ꓣꓳ ꓝꓲ ꓪꓴ ꓡ ꓕꓽ ꓮ ꓗꓪ ꓡꓱꓼ ꓖꓴ ꓟꓽ ꓙꓳˍ ꓟ ꓑꓶꓸ ꓓꓴ ꓖꓴ ꓪꓴꓽ ꓟ ꓦꓲ ꓗꓪ ꓔꓷꓹ ꓡꓱꓼ ꓬꓰ ꓪ꓿ ꓪꓴꓸ ꓗꓪ ꓔꓷꓹ ꓡꓱꓼ ꓕꓽ ꓠꓽ ꓠꓲ ꓖꓴ ꓪꓴꓽ ꓟ ꓠꓽ ꓠꓲ ꓮꓽ ꓘꓶꓸ ꓕꓲˍ ꓟ ꓡ ꓞꓳ ꓕꓲ ꓟ ꓥ ꓐꓷ꓿ ꓬꓲ-ꓙꓲ ꓟꓵꓽ ꓗꓪ ꓮꓸ ꓙꓬ ꓬꓲꓹ ꓡꓴꓽ ꓐꓱ ꓮ ꓡꓲ ꓐꓶꓽ ꓡꓰˍ ꓟ ꓐꓰ ꓮ ꓡꓲ ꓒꓬꓱꓼ ꓡ ꓟ ꓫꓵꓽ ꓪꓴ ꓬꓲ ꓫꓵꓹ ꓙꓵꓽ ꓔꓯ ꓬꓲ ꓮꓽ ꓘꓶꓸ ꓠ ꓠꓹ ꓟꓶ ꓢꓲ ꓠꓲ ꓘꓳ ꓣꓴ ꓔ ꓟ ꓥ ꓐꓷ꓿ ꓬꓲ-ꓢꓷ-ꓡꓰ ꓐꓴ ꓔꓯ ꓔꓳꓹ ꓢꓴ ꓮ ꓡꓲ ꓟ ꓥ ꓟꓲ ꓫꓴꓻ ꓡꓰˍ ꓟ ꓥ ꓟ ꓔꓯ ꓬꓲ ꓢꓷꓸ ꓡꓰ ꓟ ꓑꓶꓸ ꓓꓴ ꓕꓱ ꓟ ꓠꓽ ꓠꓲ ꓕꓻ ꓠꓬꓲ ꓢꓴ ꓥꓳ ꓐꓯˍ ꓟ ꓔꓯˍ ꓟꓲ ꓬꓲ ꓙꓽ ꓜꓲꓼ꓿ ꓠꓬꓲꓸ ꓟꓲ ꓕꓱ ꓗꓪ ꓠꓲꓹ ꓞ ꓙꓲˍ ꓟ ꓬꓰ ꓠ ꓔ ꓥꓳ ꓟꓽ ꓥ ꓠꓬ ꓜꓰꓻ ꓓꓴ ꓟꓽ ꓙꓳ ꓗꓪ ꓐꓯˍ ꓟ ꓬꓲ ꓪꓴꓸ ꓠꓶꓸ ꓪ ꓡꓰ ꓓꓵꓽ ꓙꓽ ꓛꓲ ꓡ ꓟ ꓑꓶꓸ ꓓꓴ ꓠꓬ ꓦꓲ ꓪꓴꓸ ꓓꓵ ꓔꓲ ꓗꓪ ꓜꓲꓽ ꓘꓪ ꓪꓵꓽ ꓒꓵꓽ ꓟ ꓙꓳ ꓘꓪ ꓟꓽ ꓪꓴꓸ ꓬꓲꓼ ꓔ ꓠꓬꓹ ꓝꓲ ꓪ꓿ ꓜꓲꓽ ꓘꓪ ꓪꓵꓽ ꓐꓯ ꓕꓯ ꓮ ꓟꓶ ꓕꓲ ꓜꓶꓻ ꓢꓴ ꓠꓬ ꓬꓲꓼ ꓟꓬ ꓡꓰ ꓘꓳ ꓟꓽ ꓗꓴ꓿ ꓮ ꓡꓲ ꓜꓲꓽ ꓢꓯꓸ ꓬꓯꓼ ꓟ ꓜꓲꓽ ꓘꓪ ꓪꓵꓽ ꓟ ꓕꓱ ꓡꓱ ꓬꓲ ꓒꓵꓽ ꓟ ꓗꓪ ꓬꓲ ꓙꓳ ꓘꓪ ꓡꓱꓼ ꓠꓬ ꓝꓲ ꓥ ꓐꓯˍ꓿ ꓮ ꓕꓯ ꓟꓯꓼ ꓒ ꓕꓲ ꓜꓴꓻ ꓟ ꓛꓲ ꓡ ꓪ꓿ ꓮ ꓡꓯꓼ ꓠꓴ ꓦꓲ ꓗꓪ ꓞꓳ ꓤ ꓠꓬꓲꓽ ꓣꓳ ꓛꓬ ꓠꓬꓲ ꓢꓴ ꓡ ꓠꓴ ꓟ ꓮ ꓗꓪ ꓙꓰ ꓪ ꓐꓯ ꓕꓽ ꓡ ꓠꓽ ꓡ ꓗꓷꓳ꓿ ꓪꓴꓸ ꓡꓰ ꓖꓶ ꓠꓲ ꓮꓽ ꓢꓳꓸ ꓡꓰ ꓙꓰ ꓗꓷ ꓪ꓿ ꓡꓳ ꓒꓱ ꓗꓹ ꓘꓶꓽ ꓟ ꓔꓯ ꓟꓽ ꓝꓲ ꓩꓸ ꓡꓰ ꓟꓽ ꓢꓷ ꓐꓯ ꓕꓽ ꓠꓲꓹ ꓢ ꓗꓹ ꓘꓶꓽ ꓟ ꓔꓯ ꓗꓽ ꓬꓰ ꓐꓯ ꓗꓽ ꓟꓶ ꓓꓻ ꓡꓰ ꓟꓽ ꓢꓷ ꓐꓯ ꓓꓴ ꓪꓴꓸ ꓡꓰ ꓐꓯ ꓪꓴꓸ ꓕꓽ ꓟꓶꓽ ꓘꓶꓽ ꓖꓪ ꓡꓳ ꓒꓱ ꓗꓹ ꓘꓶꓽ ꓟꓽ ꓝꓲ ꓩꓸ ꓠꓲꓹ ꓞ ꓟꓯꓼ ꓒ ꓪꓴꓽ ꓔꓶ ꓔꓶ ꓢꓲ ꓗꓽ ꓬꓰ꓿ ꓪꓴꓸ ꓡꓰ ꓔ ꓠꓬꓲˍ ꓟ ꓤ ꓟꓶ ꓠꓬꓲ ꓠꓯꓸꓼ ꓗꓪ ꓦꓲ ꓪꓴꓸ ꓓꓵ ꓓꓰ ꓗꓪ ꓙꓳ ꓣꓳ ꓓꓳ ꓡ ꓢꓲ ꓠꓲ ꓙꓳ ꓡꓳ ꓒꓱ ꓚꓬꓹ ꓟ ꓗꓪ ꓩꓴ ꓬꓯꓼ ꓩꓴ ꓗꓷꓳ꓿ ꓠꓴ ꓪꓽ ꓠꓬ ꓪꓽ ꓚꓲ ꓗꓪ ꓢ ꓠꓬꓲ ꓔꓬ ꓠꓴ ꓪꓽ ꓔꓯ ꓧꓪ ꓢꓴ ꓧꓪ ꓠꓯꓹ ꓕꓽ ꓢꓲ ꓠꓲ ꓡꓽ ꓬꓰ ꓐꓰ ꓟꓸ ꓩꓴ ꓗꓷ ꓪ꓿ ꓕꓱ ꓡꓱ ꓬꓰˍ ꓟ ꓑꓶꓸ ꓓꓴ ꓡ ꓧꓳꓽ ꓠꓬ ꓙꓱ-ꓡꓲ-ꓘꓳ ꓡꓳ ꓒꓱ ꓢꓴ ꓮꓽ ꓙꓵ ꓟꓶꓽ ꓡꓰ ꓖꓴˍ ꓥ ꓟꓲ ꓡ ꓧꓳꓽˍ ꓐꓰ ꓬꓲ ꓕꓲ ꓦꓲ ꓗꓪ ꓑꓬ ꓠꓬꓹ ꓔꓬ ꓟ ꓡ ꓞꓳ ꓐꓴ ꓠꓽ ꓕꓲ ꓣꓳˍ ꓟꓲ ꓟꓽ ꓫꓵˍ ꓐꓯ ꓠꓴ ꓟ ꓢꓷꓸ ꓪ ꓓꓻˍ ꓡꓳ꓿ ꓣꓳ-ꓫꓴ 6 ꓕꓱ 25 ꓝꓲ ꓠꓯꓸꓼ ꓗꓪ ꓬꓲ-ꓢꓷ-ꓡꓰ ꓐꓴˍ ꓐꓰ ꓕꓲ ꓪꓺꓼ ꓢꓯꓸ ꓔꓬ ꓟꓶˍ ꓥ ꓐꓯˍ ꓥ꓿ ꓖꓳ ꓗꓪ ꓡ ꓧꓳꓽ ꓐꓴ ꓦꓲ ꓠꓯꓸꓼ ꓗꓪ ꓓꓵꓽ ꓞꓹ ꓢꓴ ꓮ ꓡꓲꓳ ꓐꓯ ꓠꓬ ꓬꓲ-ꓢꓷ-ꓡꓰ ꓐꓴ ꓔꓯ ꓠꓬ ꓬꓲꓻ ꓙꓬ ꓑꓱꓸ ꓖꓶ ꓢꓴ ꓢꓲꓽ ꓫꓬ ꓦꓲ ꓗꓪ ꓥ ꓔꓲ ꓒ ꓐꓴ ꓔꓯ ꓢꓲꓹ ꓘꓶꓽ ꓖꓶ ꓢꓴ ꓪꓴꓸ ꓡꓰ ꓟꓲꓽ ꓣꓱꓽ ꓢꓲ ꓠꓲ ꓬꓲ-ꓢꓷ-ꓡꓰ ꓐꓴˍ ꓐꓰ ꓕꓲ ꓪꓺꓼ ꓔꓬ ꓥ ꓙꓳ꓿ ꓠꓱꓸ ꓐꓯꓼ ꓢꓴ ꓟꓽ ꓕꓲ ꓢꓴ ꓮꓽ ꓙꓵ ꓠꓬ ꓫꓵꓻ ꓖꓴ ꓡꓰꓳ꓿ ꓫꓬꓹ ꓫꓬꓹ ꓟꓶꓽ ꓖꓴ ꓖꓳ ꓡꓱ ꓥ ꓟꓲ ꓕꓲˍ ꓟ ꓡ ꓞꓳ ꓠꓽ ꓠꓴ ꓥ ꓔꓯ ꓘꓳ ꓣꓴ ꓡꓯ ꓕꓲ ꓘꓶꓹ ꓟꓽ ꓐꓯˍ꓿ ꓕꓻ ꓠꓬꓲ ꓢꓴ ꓠꓲ ꓥ ꓟꓲ ꓥ ꓠꓴ ꓢꓯꓼ ꓟꓬ ꓔꓯ ꓚꓬꓴ ꓙ ꓡꓯ ꓟꓽ ꓐꓯˍ꓿ ꓖꓳ ꓡꓱ ꓥ ꓟꓲ ꓖꓳ ꓪꓴꓽ ꓟ ꓡꓰ ꓠꓬꓲꓸ ꓦꓲ ꓪꓴꓸ ꓓꓵ ꓓꓰ ꓗꓪ ꓫ ꓚꓵ ꓗꓷ ꓪ꓿ ꓖꓳ ꓡꓱ ꓙꓲ ꓙꓲˍ ꓟ ꓫꓵꓸ ꓢꓴ ꓠꓬ ꓙꓲˍ ꓟ ꓟꓶ ꓐꓯˍ ꓟ ꓠꓬ ꓕꓳ ꓟ ꓪꓴꓸ ꓠꓬꓲ ꓥ ꓪ꓿ ꓥꓳ ꓡꓲ ꓟ ꓕꓲ ꓟ ꓗꓪ ꓛꓲ ꓡ ꓕꓯ ꓠꓬ ꓡꓴꓽ ꓘꓹ 10 ꓕꓱ 30 ꓝꓲꓸ 36 ꓝꓲꓸ ꓠꓯꓸꓼ ꓗꓪ ꓠꓬ ꓓꓵꓽ ꓓꓴ ꓢꓴ ꓙ ꓖꓴ ꓫꓱꓽ ꓢꓲ ꓔꓲꓸ ꓓꓳꓽ ꓩꓴˍ ꓟ ꓡ ꓞꓳ ꓕꓲ ꓣꓳ ꓙꓳˍ ꓐꓷ꓿ ꓟꓽ ꓫꓵꓽ ꓟꓽ ꓢꓯꓸ ꓪꓴꓸ ꓗꓪ ꓡꓳ ꓓꓳˍ ꓐꓷ꓿ ꓪꓴꓸ ꓔꓯ ꓠꓬ ꓡꓱꓽ ꓬꓰ ꓡ ꓞꓳ꓾ ꓡꓱꓽ ꓬꓰ ꓡ ꓞꓳ ꓐꓯˍ ꓟ ꓠꓬ ꓪꓴ-ꓢ ꓟꓲꓽ ꓟꓯꓻ ꓢꓴ ꓟꓸ ꓒ ꓓꓽ ꓟ ꓥꓳ꓾ ꓔꓲ ꓒ ꓓꓽ ꓟ ꓥꓳ꓾ ꓮꓽ ꓙꓵ ꓪꓴꓸ ꓓꓵ ꓗꓪ ꓧꓳꓽ ꓪꓴꓸ ꓟꓴ ꓢꓴ ꓥꓳ꓿ ꓡꓱꓽ ꓬꓰ ꓡ ꓞꓳ ꓡ ꓥ ꓟꓲ ꓖꓳ ꓫꓵꓸ ꓗꓪ ꓚꓳ ꓙꓰ꓾ ꓔꓲ ꓒ ꓓꓽ ꓟ ꓟꓲ ꓖꓳ ꓫꓵꓸ ꓗꓪ ꓚꓳ ꓙꓰ꓿ ꓓꓵꓽ ꓓꓴ ꓢꓴ ꓢ-ꓟ-ꓡꓲ ꓮꓸ ꓫꓵ ꓟꓽ ꓥ ꓐꓰ ꓢꓪꓸ ꓔ ꓢꓴ ꓟ ꓠꓽ ꓔꓱꓹ ꓠꓬꓲ ꓙꓰ ꓢꓲ ꓠꓲ ꓚꓬꓴ ꓙ ꓗꓷꓳ꓾ ꓬꓰ ꓙ ꓗꓷꓳ꓿ ꓬꓰ-ꓢꓴ ꓡꓰ ꓔꓯ ꓥꓳꓽ ꓕꓱ ꓟ ꓐꓯ ꓕꓯ ꓬꓲ ꓠꓶꓽ ꓛꓳ ꓕꓲ ꓛꓳ ꓒꓬꓱꓼ ꓡ ꓟ ꓠꓬ ꓮꓽ ꓟ ꓥ ꓡ ꓐꓯ ꓕꓯ ꓬꓲ ꓔꓯ ꓫꓱꓸ ꓤ ꓢꓴ ꓖꓳ ꓕꓲ ꓣꓳ ꓟ ꓥ ꓪ ꓐꓰ ꓐꓯ ꓖꓶ꓿ ꓖꓳ ꓕꓱ ꓟꓽ ꓕꓲˍ ꓟ ꓡ ꓞꓳ ꓞꓳ ꓙꓲꓽ ꓟ ꓠꓽ ꓠꓲ ꓮꓸ ꓫꓵ ꓔ ꓡꓰ ꓔ ꓥ ꓚꓱꓹ ꓥ ꓖꓰ꓾ ꓠꓴ ꓚꓱꓹ ꓠꓴ ꓖꓰ꓾ ꓠꓴ ꓮ ꓡꓲ ꓔ ꓡꓰ ꓥ ꓮꓸ ꓫꓵ ꓗꓪꓽ ꓫꓵ ꓓꓴ ꓟꓽ ꓙꓳ ꓐꓯˍ ꓟ ꓠꓬ ꓟꓽ ꓕꓲˍ ꓟ ꓡ ꓞꓳ꓿ ꓖꓳ ꓡꓱ ꓥ ꓟꓲ ꓕꓲˍ ꓟ ꓡ ꓞꓳ ꓠꓽ ꓮ ꓐꓶ ꓬꓲ ꓢꓯꓼ ꓤ ꓔꓯ ꓦ ꓢꓲꓽ ꓡꓰ ꓟꓽ ꓢꓷ ꓐꓯˍ ꓟ ꓠꓬ ꓕꓲˍ ꓟ ꓡ ꓞꓳ ꓥ ꓐꓷ ꓐꓰ ꓢꓷ ꓪ ꓓꓻ ꓡꓳ꓿ ꓖꓳ ꓠꓬꓲ ꓕꓲˍ ꓟ ꓡ ꓞꓳ ꓠꓽ ꓟꓽ ꓝꓲˍ ꓟ ꓬꓰ ꓕꓲ ꓫꓵꓽ ꓟ ꓥ ꓪ꓾ ꓟꓽ ꓐꓯˍ ꓟ ꓬꓰ ꓕꓲ ꓫꓵꓽ ꓟ ꓥ ꓪ ꓐꓰ ꓢꓷ ꓪ ꓓꓻ ꓡꓳ꓿ ꓥ ꓡꓳ꓿ ꓕꓲˍ ꓟ ꓡ ꓞꓳ ꓐꓴ ꓔꓯ ꓡꓳꓸ ꓠꓬꓹ ꓕꓯ ꓡꓴꓽ ꓘꓹ 8 ꓕꓱ 1 ꓝꓲꓸ 3 ꓝꓲꓸ ꓗꓪ꓾ ꓡꓴꓽ ꓘꓹ ꓕꓳ ꓶ 8 ꓕꓱ 1 ꓝꓲꓸ 3 ꓝꓲꓸ ꓗꓪ ꓵ ꓡꓯ꓿ ꓡꓴꓽ ꓘꓹ ꓕꓳ ꓶ 8 ꓕꓱ 1 ꓝꓲꓸ ꓗꓪ ꓐꓰ 3 ꓝꓲꓸ ꓗꓪ ꓛꓲ ꓕꓲ ꓠꓲꓹ ꓕꓲ ꓪꓽ ꓵ ꓥꓳ꓿ ꓕꓲ ꓠꓬꓲ ꓢ꓿ ꓖꓳ ꓗꓸ ꓠꓯ ꓬꓰ-ꓢꓴ ꓠꓬ ꓖꓳ ꓞꓲ ꓠꓬꓲꓽ ꓣꓳ ꓟ ꓐꓰ ꓕꓲ ꓛꓳꓺꓼ ꓡꓳ ꓒꓱ ꓘꓹ ꓒꓱ ꓗꓪ ꓚꓳ ꓙꓰ ꓢꓲ ꓪꓴ-ꓢ ꓗꓴꓷꓼ ꓶꓼ ꓓꓳ ꓫꓱꓹ ꓓꓳ ꓟꓸ ꓖꓶ ꓬꓰˍ ꓡꓳ꓿ ꓝꓮꓲ ꓠꓬ ꓥꓶˍ ꓟ ꓦ ꓜꓶꓽ ꓞꓹ ꓟ ꓐꓰ ꓠꓻ ꓒꓬꓽ ꓗꓪ ꓐꓰ ꓫꓬꓹ ꓓꓻ ꓡꓰˍ ꓟ ꓤ ꓟꓶ ꓤ ꓕꓲ ꓜꓴꓻˍ ꓟꓲ ꓬꓲ ꓔꓯ ꓛꓳ ꓙꓰˍ ꓡꓳ꓿ ꓬꓲ ꓗꓳꓸ ꓓꓱꓽ ꓗꓪ ꓐꓰ ꓠꓲꓽ ꓫꓵꓽ ꓟꓽ ꓖꓼ ꓓꓳ ꓗꓷˍ ꓟ ꓟ-ꓖ-ꓓ-ꓡꓲ ꓢꓴ ꓟ-ꓡꓲˍ ꓐꓰ ꓩꓴ-ꓡꓲ-ꓦꓲ ꓙꓵꓽ ꓢꓴ ꓘꓴ-ꓢ ꓤ ꓟꓶ ꓬꓳ-ꓦ-ꓠ ꓐꓰ ꓢꓴ-ꓢ-ꓠ ꓐꓰ ꓠꓱꓸ ꓐꓯꓼ ꓤ ꓟꓶ ꓤ ꓮꓽ ꓟꓬꓹ ꓣꓳ ꓙꓳˍ ꓡꓳ꓿ ꓬꓲ ꓪꓽ ꓠꓬ ꓚꓲꓸ ꓛꓬ ꓒꓴ ꓓꓳ ꓢꓲ ꓬꓰ-ꓢꓴˍ ꓐꓰ ꓬꓲ ꓛꓳꓽ ꓒꓯꓹ ꓐꓴ ꓔꓯ ꓣꓱꓽ ꓙˍ ꓡꓳ꓿ ꓬꓰ-ꓢꓴ ꓟꓲ ꓠꓯ ꓓꓰ ꓗꓪ ꓔꓬ ꓟ ꓦꓬꓼ ꓠꓬꓲ ꓗꓪ ꓥ ꓟꓲ ꓠꓴ ꓪꓽ ꓕꓲ ꓜꓴꓻ ꓟ ꓥ ꓛꓲ ꓠꓲꓹ ꓟ ꓠꓲꓽ ꓞ ꓑꓱꓺ ꓖꓳ ꓞꓲ ꓖꓳ ꓟꓽ ꓐꓯ ꓛꓲ꓿ ꓔꓲ ꓗꓪ ꓤ ꓟꓶ ꓤ ꓕꓲ ꓜꓴꓻ ꓤ ꓬꓴ-ꓓꓴ ꓧꓳꓽ ꓢꓴ ꓕꓲ ꓜꓴꓻ ꓤ ꓠꓬꓹ ꓢꓲ ꓠꓲ ꓳꓸ ꓟ ꓠꓲ ꓧꓳꓽ ꓢꓲ ꓠꓱꓸ ꓐꓯꓼ ꓢꓴ ꓥ ꓟꓲ ꓣꓱꓽ ꓙ ꓟꓴ ꓙ ꓢꓴ ꓐꓴ ꓕꓱ ꓡꓱ ꓬꓰ-ꓢꓴˍ ꓐꓰ ꓬꓲ ꓛꓳꓽ ꓒꓯꓹ ꓐꓴ ꓶꓼ ꓓꓳ ꓫꓱꓹ ꓓꓳ ꓟꓸ ꓔꓬ ꓟ ꓗꓪ ꓣꓱꓽ ꓙ ꓥ ꓐꓯˍ꓿ ꓳꓸ ꓟ ꓠꓬ ꓕꓲˍ ꓟ ꓡ ꓞꓳ ꓣꓱꓽ ꓙ ꓠ ꓔꓯ ꓟꓽ ꓔꓯ ꓟꓽ ꓕꓲˍ ꓟ ꓡ ꓞꓳ ꓠꓬ ꓮ ꓡꓲ ꓥ ꓥ ꓢꓲ ꓢꓲ ꓕꓽ ꓡꓰ ꓠꓲ ꓔꓴ ꓠꓲꓹ ꓟꓽ ꓫꓵˍ ꓟ ꓥ ꓪ ꓥ ꓡꓳ꓿ ꓪꓴꓸ ꓡꓰ ꓠꓬꓲ ꓕꓲˍ ꓟ ꓡ ꓞꓳ ꓠꓬ ꓬꓲ ꓪꓽ ꓙꓳˍ ꓟ ꓒꓵꓽ ꓶ ꓣꓱꓽ ꓢꓲ ꓠꓲ ꓬꓰ-ꓢꓴ ꓐꓴ ꓔꓯ ꓦꓵꓻ ꓙ ꓥ ꓐꓯˍ꓿ ꓬꓳ-ꓦ 12 ꓕꓱ 1 ꓝꓲꓸ 3 ꓝꓲꓸ ꓗꓪ ꓥ ꓟꓲ ꓪꓴꓸ ꓡꓰ ꓥ ꓪ꓿ ꓬꓰ-ꓢꓴ ꓠꓬ ꓡ-ꓢ-ꓣꓴˍ ꓟꓲ ꓔꓬ꓾ ꓟ-ꓕ ꓐꓴˍ ꓟꓲ ꓔꓬ꓾ ꓟ-ꓡꓲ ꓐꓴ ꓦꓲ ꓗꓪ ꓛꓲ ꓡ ꓕꓯ ꓟ-ꓡꓲ ꓠꓬ 300 ꓠꓬꓲ ꓪꓽ ꓟꓴ ꓔ ꓟ ꓒꓴ ꓕꓲ ꓘꓳꓼ ꓪꓽ ꓟꓴ ꓮꓽ ꓦ ꓓꓴ ꓟ ꓒꓴ ꓕꓱ ꓟ ꓠꓽ ꓠꓲ ꓕꓲ ꓠꓬꓲ ꓟ ꓕꓲ ꓒꓯꓼ ꓓꓰꓽ ꓟꓶˍ ꓟ ꓦꓬꓼ ꓠꓬꓲ ꓥ ꓡꓳ꓿ ꓖꓳ ꓗꓪ ꓓꓰ-ꓠ-ꓣꓲ ꓟ 300 ꓒꓯꓼ ꓒꓵꓽˍ ꓟ ꓗꓪ ꓐꓰ ꓬꓲ ꓕꓲ ꓜꓶꓻ ꓗꓪ ꓮ ꓡꓲ ꓫꓵꓽ ꓓꓵꓽ ꓙꓽ ꓢꓲ ꓪꓴꓻ ꓔ ꓥ ꓟꓽ ꓢꓲ ꓠꓻ ꓔꓶ ꓞꓶ ꓮꓸ ꓓꓲꓽ ꓫꓬꓹ ꓟ ꓮꓸ ꓓꓲꓽ ꓒꓵꓽˍ ꓟ ꓬꓲ ꓕꓴꓽ ꓕꓲ ꓕꓴꓽ ꓪꓴꓻ ꓔ ꓐꓷ꓿ ꓬꓰ-ꓢꓴ ꓗꓪ ꓜꓽ ꓜꓽ ꓔꓬ ꓕꓯ ꓟ-ꓡꓲ ꓠꓲ ꓪꓴꓸ ꓟ ꓲ ꓩꓴ ꓡ ꓢꓲ ꓠꓲ ꓬꓰ-ꓢꓴ ꓓꓴꓽ ꓗꓪ ꓕꓲ ꓩꓴ ꓡ ꓪ꓿ ꓕꓱ ꓡꓱ ꓕꓲ ꓩꓴ ꓡ ꓟ ꓮꓸ ꓫꓵ ꓪꓴꓸ ꓠꓬꓲ ꓥ꓿ ꓬꓰ-ꓢꓴ ꓠꓲ ꓟ-ꓡꓲꓳ ꓠꓴ ꓠꓻ ꓔꓶ ꓞꓶ ꓞꓶ ꓟ ꓕꓲ ꓕꓴ ꓙꓳˍ ꓐꓷ ꓥ꓿ ꓥ ꓖꓶ ꓮꓽ ꓡ ꓡ ꓫꓵꓻ ꓡ ꓓꓴ ꓬꓰ ꓪ꓿ ꓡꓯꓼ ꓐꓳ ꓔꓶꓸ ꓗꓪ ꓫꓵꓻ ꓙꓵꓽ ꓟ ꓖꓶ ꓛꓲ ꓣꓳ ꓫꓬ ꓠꓲ ꓥ ꓔꓯ ꓮ ꓔꓯ ꓕꓲ ꓣꓳ ꓡꓯ ꓐꓯ ꓟꓽ ꓐꓯ꓿ ꓬꓰ-ꓢꓴ ꓮꓸ ꓫꓵ ꓡꓰ ꓟꓽ ꓐꓯ꓿ ꓖꓳ ꓡꓱ ꓥ ꓟꓲ ꓬꓲ ꓠꓽ ꓕꓲ ꓟ ꓑꓶꓸ ꓓꓴ ꓬꓲ ꓙꓳˍ ꓟ ꓬꓲ ꓒꓵꓽ ꓶ ꓮꓽ ꓙꓵ ꓟ ꓠꓽ ꓠꓲ ꓬꓰ-ꓢꓴ ꓪꓴꓸ ꓓꓵ ꓗꓪ ꓕꓲ ꓩꓴ ꓪ꓿ ꓖꓳ ꓗꓪ ꓬꓰ-ꓢꓴ ꓛꓳꓽ ꓒꓯꓹ ꓕꓲ ꓜꓴꓻ ꓟ ꓙ ꓖꓳ ꓫꓵ ꓪ꓿ ꓮ ꓡꓲ ꓥꓳꓽ ꓥ ꓕꓱ ꓟ ꓠꓬꓲꓸ ꓟꓲ ꓕꓱ ꓠꓬ ꓒꓵꓽ ꓓꓴ ꓟ ꓢ ꓦꓯꓸ ꓒꓯꓼ ꓪꓴꓽ ꓢꓲ ꓠꓲ ꓟꓶꓽ ꓛꓵꓽ ꓟ ꓪ ꓕꓶ ꓫꓸ ꓤ ꓟꓶ ꓤ ꓔꓯ ꓬꓰ ꓙ ꓐꓯ ꓠꓽ ꓮ ꓠꓬ ꓕꓲ ꓙꓲ ꓖꓴ ꓙꓳˍ ꓟꓲ ꓐꓯ ꓗꓪ ꓛꓲ ꓗꓷ ꓡꓰ ꓓꓴ ꓟ ꓥ ꓪ꓿ ꓕꓱ ꓟ ꓠꓬ ꓕꓲ ꓟ ꓡ ꓞꓳ ꓐꓯˍ ꓟ ꓠꓬ ꓕꓱ ꓡꓱ ꓫꓵꓽ ꓔꓯ ꓐꓯ ꓔꓬ ꓓꓴ ꓟ ꓥ ꓪ꓿ ꓬꓲꓼ ꓤ ꓠꓬꓲ ꓤ ꓐꓴ ꓝꓲꓸ ꓟ ꓔꓯ ꓓꓰꓽ ꓬꓰ ꓕꓽ ꓠꓽ ꓠꓲ ꓕꓲ ꓣꓳ ꓫꓵꓽ ꓠꓲ ꓟꓽ ꓥ꓿ ꓥ ꓜꓽꓳ ꓠꓬꓲꓸ ꓟꓲ ꓜꓽ ꓟ ꓚ ꓦ ꓡꓳ꓿ ꓳ ꓐꓯ ꓕꓽ ꓢꓲ ꓚ ꓦ ꓡꓳ꓿ ꓚ ꓦ ꓟꓽ ꓐꓯ ꓚ ꓟꓽ ꓗꓴꓸ ꓟꓽ ꓕꓲ ꓟ ꓡ ꓞꓳ ꓠꓴ ꓔꓯ ꓝꓲ ꓡ ꓕꓽ ꓢꓲ ꓠꓴ ꓬꓰ꓾ ꓥ ꓔꓯ ꓝꓲ ꓡ ꓕꓽ ꓢꓲ ꓥ ꓬꓰ ꓟ ꓠꓬ ꓳꓸ ꓟ ꓔꓯ ꓠꓽ ꓐꓯ ꓐꓯ ꓠꓬ ꓞꓳ ꓙꓲꓽ ꓐꓯ ꓠꓽ ꓔ ꓥꓳ꓿ ꓓꓵꓽ ꓙꓽ ꓟꓽ ꓗꓴꓸ ꓢꓴ ꓠꓲꓹ ꓟ ꓪꓴꓸ ꓠꓶ ꓪꓴꓸ ꓠꓶ ꓚꓳ ꓟꓽ ꓗꓴꓸ ꓢꓴ ꓳ ꓡꓱ ꓫꓵꓽ ꓥ ꓪ꓿ ꓕꓱ ꓡꓱ ꓗꓹ ꓟ ꓑꓶꓸ ꓓꓴ ꓪꓴ-ꓢ ꓤ ꓠꓱ ꓐꓴ ꓠꓬ ꓬꓰ-ꓢꓴ ꓢꓳꓸ ꓣꓳ ꓬꓲ ꓪꓴꓸ ꓕꓲ ꓝꓲꓸ ꓵ ꓗꓷ ꓓꓴ ꓟ ꓟ-ꓕꓲ 25 ꓕꓱ 20 ꓠꓯꓸꓼ ꓗꓪ ꓡꓳ ꓠꓬ ꓕꓯ ꓕꓲ ꓟ ꓟꓯꓸ ꓡꓯꓸ ꓟ ꓥꓪꓽ ꓣꓳ ꓠꓬ ꓢꓲ ꓒꓽ ꓐꓰ ꓕꓲ ꓪꓺꓼ ꓟꓯꓸ ꓡꓯꓸ ꓒ ꓐꓰ ꓚꓱꓺ ꓡꓯꓽ ꓘꓳ ꓚꓬꓴ꓿ ꓕꓲ ꓐꓯˍ ꓟ ꓕꓱ ꓟ ꓠꓽ ꓔꓯ ꓥꓳꓽ ꓕꓲ ꓟ ꓓꓵꓽ ꓙˍ ꓕꓽ ꓕꓱ ꓡꓱ ꓥꓳ꓿ ꓠꓴ ꓦꓲ ꓗꓪ ꓟꓳꓻ ꓓꓳ ꓕꓲ ꓗꓸ ꓙꓳˍ ꓕꓽ ꓠꓽ ꓠꓲ ꓟꓳꓻ ꓓꓳ ꓕꓲ ꓦꓲ ꓙꓳˍ ꓕꓯ ꓠꓴ ꓮ ꓡꓲ ꓬꓰ ꓠ ꓔ꓿ ꓟꓳꓻ ꓓꓳ ꓓꓵ ꓗꓪ ꓮꓸ ꓔꓳꓸ ꓢꓯꓼ ꓮꓸ ꓙꓬ ꓔꓯ ꓗꓽ ꓠꓹ ꓟ ꓞꓻ ꓢꓯꓼ ꓔꓯ ꓗꓽ ꓠꓹ ꓟ ꓮꓸ ꓙꓬ ꓟ ꓢꓴ ꓬꓰ ꓟꓽ ꓢꓴ ꓬꓰ ꓐꓯ ꓓꓴ ꓟ ꓥꓶ ꓬꓲ ꓡꓽ ꓘꓳ ꓟ ꓒꓴ ꓢꓲ ꓡꓯꓼ ꓫꓵ ꓥ ꓠꓽ ꓔ꓿ ꓮ ꓕꓱ ꓟ ꓢꓴ ꓬꓰ ꓓꓴ ꓬꓰ ꓐꓷ ꓐꓯ ꓕꓯ ꓠꓯ ꓮꓸ ꓙꓬ ꓟ ꓖꓶ ꓡꓯꓼ ꓫꓵ ꓧꓳꓽ ꓠ ꓔ꓿ ꓮꓸ ꓙꓬ ꓟꓽ ꓧꓳꓽ ꓕꓽ ꓠꓲ ꓮꓸ ꓔꓳꓸ ꓒꓳꓽ ꓡ ꓢꓲ ꓠꓲ ꓟꓳꓻ ꓓꓳ ꓥꓪ ꓠꓲ ꓙꓬ ꓓꓴ ꓥꓳ꓿ ꓮ ꓕꓯ ꓟꓳꓻ ꓓꓳ ꓟ ꓕꓱ ꓟ ꓠꓽ ꓠꓲ ꓬꓲ ꓛꓲ ꓪꓴꓽ ꓟ ꓗꓪ ꓮ ꓡꓲ ꓕꓲ ꓐꓽ ꓟ ꓟꓲꓽ ꓦꓲ ꓟ ꓓꓳꓻ ꓐꓷˍ ꓐꓯˍ ꓟ ꓔꓯ ꓟꓲ ꓚꓲꓸ ꓚ ꓠ ꓔ꓿ ꓮ ꓟ ꓓꓳ ꓠꓬꓹ ꓢꓲ ꓠꓲ ꓦ ꓑ ꓕꓲ ꓕꓶꓻ ꓖꓰ ꓠ ꓗ ꓡ ꓕꓽ ꓖꓰ ꓟꓽ ꓠ ꓬꓲ ꓥꓳ ꓢꓯ꓿ ꓪꓴꓸ ꓡꓰ ꓕꓲ ꓟ ꓡ ꓞꓳ ꓐꓯˍ ꓟ ꓠꓬ ꓣꓳ ꓦꓲ ꓗꓪ ꓙꓳˍ ꓟ ꓶꓻ ꓤ ꓟꓳꓻ ꓓꓳ ꓕꓲ ꓟ ꓙꓳˍ ꓥ ꓟꓲ ꓠꓬꓲꓸ ꓟꓲ ꓧꓪꓽ ꓞꓷꓹ ꓟ ꓑ ꓐꓲ ꓙꓳˍ ꓡ ꓟꓽ ꓙꓳˍ ꓡ ꓐꓯ ꓠꓴ ꓟ ꓚꓲ ꓚꓬ ꓢꓲ ꓠꓲ ꓧꓪꓽ ꓞꓷꓹ ꓟ ꓖꓴ ꓬꓯꓼ ꓐꓴ ꓧꓪꓽ ꓞꓷꓹ ꓟ ꓔꓯ ꓡꓯꓼ ꓣꓴ ꓡꓯꓼ ꓔꓳ ꓗꓷ ꓢꓯꓼ ꓠꓴ ꓕꓱ ꓡꓱ ꓓꓵꓽ ꓙꓽ ꓠ ꓔ꓿ ꓕꓱ ꓡꓱ ꓫꓵꓽ ꓢꓳ ꓕꓴꓽ ꓟ ꓟꓳꓻ ꓓꓳ ꓒꓲꓹ ꓓꓴ ꓢꓳ ꓕꓴꓽ ꓓꓶ ꓥ ꓟꓲ ꓦ ꓐ ꓞꓼ ꓗ ꓡ ꓕꓽ ꓞꓼ ꓧꓪ ꓓꓰ ꓖ ꓮꓽ ꓚꓵꓸ ꓟꓶ ꓠꓸ ꓠꓸ ꓟ ꓗꓪ ꓥꓳ ꓦ ꓠ ꓔ꓿ ꓕꓲ ꓟ ꓡ ꓞꓳ ꓠꓬ ꓪꓴꓸ ꓡꓰ ꓥꓳ ꓥꓳ꓿ ꓟꓽ ꓕꓲ ꓟ ꓡ ꓞꓳ ꓠꓬ ꓮ ꓗꓪ ꓜꓳꓽ ꓟ ꓗꓪ ꓗꓪ ꓛꓬ ꓦ ꓐ ꓠꓲꓹ ꓞ ꓠꓲꓹ ꓗꓪ ꓡꓯꓼ ꓟ ꓖꓲ ꓡꓯꓼ ꓟ ꓐꓯ ꓓꓽ ꓡ ꓢꓳ ꓕꓴꓽ ꓟ ꓮ ꓡꓯꓼ ꓧꓪ ꓟ ꓟꓳ ꓢꓳ ꓕꓴꓽ ꓟ ꓮ ꓡꓯꓼ ꓧꓪ ꓟ ꓖꓳ ꓐꓳ ꓖꓳ ꓖꓳ ꓔ ꓐꓳ ꓖꓳ ꓖꓳ ꓢꓳ ꓖꓲ ꓢꓴ ꓮꓽ ꓢꓳꓸ ꓡꓰ ꓡꓳꓹ ꓬꓲ ꓖꓴ ꓪ꓿ ꓕꓱ ꓡꓱ ꓟꓽ ꓙꓽ ꓖꓶ ꓐꓯˍ ꓟ ꓕꓱ ꓡꓱ ꓫꓵꓽ ꓥꓳ꓿ ꓠꓬꓲꓸ ꓟꓲ ꓙꓲ-ꓢꓴ ꓬꓲ ꓟꓯꓸ ꓡꓰ ꓟ ꓐꓴ ꓥ ꓟꓲ ꓕꓲ ꓟ ꓟꓯꓸ ꓡꓰ ꓟ ꓥꓪꓽ ꓣꓳ ꓠꓽ ꓠꓲ ꓢꓲ ꓒꓽ ꓠꓲ ꓘꓴ ꓡ ꓕꓽ ꓐꓯ ꓞꓲꓽ ꓟ ꓖꓶ ꓙꓲ ꓙꓲ ꓖꓪꓽ ꓦ ꓠ ꓔ ꓐꓲ ꓫꓬꓹ ꓓ ꓓꓴ ꓟ ꓥ ꓟꓲ ꓢꓲ ꓒꓽ ꓠꓲ ꓠꓴ ꓒꓲꓽ ꓟꓬ ꓟ ꓪꓴꓸ ꓗꓪ ꓕꓲ ꓜꓯꓼ ꓠꓯꓸ ꓐꓷ ꓥ ꓟꓽ ꓐꓯ ꓡ ꓠꓹ ꓟ ꓟꓳꓸ ꓖꓶ ꓓꓴ ꓫꓵꓽ ꓕꓱ ꓞꓲ ꓡꓲ ꓝꓲꓸ ꓗꓪ ꓐꓯ ꓕꓯ ꓮꓸ ꓣꓳ ꓤ ꓫꓵꓽ ꓗꓪ ꓐꓰ ꓚꓲ ꓛꓬ ꓐꓴ ꓞꓶꓽ ꓞꓲ ꓒꓴ ꓡꓰ ꓢꓴ ꓠꓬ ꓶꓼ ꓙꓳ ꓫꓱꓹ ꓙꓳˍ ꓡꓳ ꓐꓯˍ꓿ ꓬꓰ-ꓢꓴ ꓬꓲ ꓫꓵꓽ ꓗꓪ ꓐꓰ ꓠꓴ ꓝꓴꓲ ꓥ ꓝꓴꓲ ꓞꓲ ꓒꓴ ꓡꓰˍ ꓟ ꓔꓯ ꓐꓯ ꓔꓬ꓿ ꓬꓰ-ꓢꓴ ꓔꓯ ꓪꓽ ꓪꓴꓽ ꓘꓳꓹ ꓔꓬ ꓟ ꓬꓲ ꓔꓯ ꓦ ꓡꓱ ꓐꓳ ꓔꓬ ꓟ ꓢꓲ ꓒꓽꓳ ꓠꓬꓲꓸ ꓟꓲ ꓕꓲ ꓠꓬꓲ ꓕꓲˍ ꓟ ꓟꓯꓸ ꓡꓰ ꓟ ꓐꓴ ꓠꓬ ꓮ ꓡꓲ ꓔ ꓡ꓿ ꓢꓲ ꓒꓽꓳ ꓠꓬꓲꓸ ꓟꓲ ꓕꓲ ꓠꓬꓲ ꓟꓶꓼ ꓘꓶꓽ ꓛꓲ ꓡ ꓪ꓿ ꓠꓬꓲꓸ ꓟꓲ ꓕꓲ ꓠꓬꓲ ꓥꓪ ꓟꓽ ꓢꓷꓸ ꓢꓷꓸ ꓛꓬ ꓡꓰˍ ꓟ ꓠꓴ ꓟꓽ ꓠꓲꓹ ꓒꓴˍ ꓟ ꓝꓴꓲ ꓮꓽ ꓙꓵ ꓔꓯˍ ꓟꓲ ꓠꓴ ꓠꓲ ꓖꓽ ꓖꓶ ꓡꓯ ꓢꓲꓽ ꓢꓲ ꓫꓬ ꓫꓬ ꓠꓴ ꓠꓲ ꓬꓰ ꓙ ꓡꓯ ꓥꓪ ꓠꓴꓽ ꓠꓽ ꓟꓽ ꓒꓵꓽ ꓢꓴ ꓥꓳ꓿ ꓬꓲ ꓔꓯ ꓶꓼ ꓓꓰꓽ ꓪꓽ ꓘꓴˍ ꓟ ꓪꓽ ꓘꓴ ꓐꓯ ꓛꓲ ꓐꓯ ꓟꓴ ꓛꓲ ꓬꓲ ꓫꓵꓹ ꓬꓲ ꓙꓵꓽ ꓗꓪ ꓪꓴ-ꓢ ꓠꓲꓹ ꓡꓶꓽ ꓛꓳˍ ꓟ ꓠꓯꓸꓼ ꓗꓪ ꓕꓱ ꓡꓱ ꓥꓳ꓿ ꓕꓲ ꓟ ꓡ ꓞꓳ ꓠꓽ ꓠꓲ ꓟꓸ ꓟꓽ ꓛꓲ ꓛꓲ ꓬꓰ ꓕꓲ ꓫꓵꓽ ꓟ ꓔꓯ ꓠꓽ ꓮꓽ ꓐꓽ ꓟ ꓖꓽ ꓘꓶꓸ ꓗꓹ ꓛꓲ ꓥ꓿ ꓮ ꓡꓲ ꓟ ꓡꓰ ꓗꓹ ꓛꓲ ꓕꓲ ꓟ ꓡ ꓞꓳ ꓔꓯ ꓠꓽ ꓟꓽ ꓕꓲ ꓟ ꓡ ꓞꓳ ꓔꓯ ꓠꓽ ꓝꓲ ꓗꓷ ꓝꓲ ꓟꓽ ꓘꓴ ꓪ꓿ ꓣꓳ ꓟꓷꓽ ꓠꓷꓹ ꓟ ꓠꓲ ꓟꓽ ꓪꓴꓽ ꓐꓯ ꓮꓸ ꓫꓵ ꓖꓶ ꓠꓲ ꓕꓲ ꓫꓵꓽ ꓖꓶ ꓬꓰ ꓡ ꓓꓴ ꓟꓽ ꓥ ꓪ꓿ ꓞꓳ ꓟꓳꓽ ꓕꓱ ꓡꓱ ꓵꓽ ꓠꓱ ꓫꓵꓽ ꓙꓳˍ ꓥ꓿ ꓤ ꓠꓱ ꓕꓲ ꓣꓳ ꓣꓳ ꓟ ꓠꓽ ꓝꓲ ꓕꓽ ꓢꓯꓸ ꓓꓰꓽ ꓬꓰ ꓡꓳ ꓫꓵꓽ ꓟꓽ ꓝꓲ ꓔ ꓑꓳꓸ ꓟꓽ ꓬꓰ ꓡ ꓟ ꓕꓱ ꓡꓱ ꓫꓵꓽ ꓠꓬ ꓟꓽ ꓕꓲ ꓟ ꓡ ꓞꓳ꓿ ꓖꓳ ꓡꓱ ꓠꓬꓲ ꓪꓴ-ꓢ ꓤ ꓠꓱ ꓐꓴ ꓠꓽ ꓕꓲ ꓟ ꓡ ꓞꓳ ꓟꓯꓹ ꓟ ꓠꓽ ꓠꓲ ꓢꓲꓽ ꓫꓬ ꓕꓳ ꓶ ꓗꓪ ꓙꓳˍ ꓟ ꓪꓴ-ꓢ ꓬꓲ ꓐꓯ ꓘꓶꓽ ꓔꓯ ꓠ ꓠꓹ ꓢꓲ ꓠꓲ ꓪꓴ-ꓢ ꓔꓯ ꓟꓬꓱ ꓓꓳꓽ ꓖꓶˍ ꓟ ꓬꓲ ꓔꓯ ꓫꓱꓸ ꓖꓶˍ ꓟ ꓬꓲ ꓠꓯꓸꓼ ꓗꓪ ꓙꓲˍ ꓟ ꓟꓲꓽ ꓠꓯꓸꓼ ꓗꓪ ꓢꓯꓼ ꓕꓵꓼˍ ꓟ ꓬꓲ ꓔꓯ ꓦ ꓡꓱ ꓐꓳˍ ꓟ ꓟꓲꓽ ꓗꓪ ꓮ ꓕꓯ ꓥ ꓟꓲ ꓪꓴ-ꓢ ꓔꓯˍ ꓡꓰ 1 ꓕꓲ-ꓢ-ꓡꓳ-ꓠꓲ-ꯌ ꯊꓳ 5 ꓕꓱ 17 ꓝꓲꓸ ꓗꓪ ꓐꓯˍ ꓕꓯ ꓟ ꓠ ꓠꓹ ꓪꓽ ꓘꓴ ꓐꓯˍ ꓟ ꓠꓬ ꓮ ꓕꓯˍ ꓟꓲ ꓪꓴ-ꓢ ꓐꓰ ꓠꓷꓼ ꓞꓹ ꓕꓲ ꓞꓹ ꓪꓴ-ꓢ ꓗꓹ ꓟꓽ ꓛꓵꓽ ꓫꓵꓽ ꓠꓬꓲꓸ ꓟꓲ ꓕꓲ ꓠꓬꓲ ꓟ ꓥꓪ ꓮꓸ ꓫꓵ ꓐꓯ ꓩꓴ ꓙꓳˍ ꓠꓲꓹ ꓪꓴ-ꓢ ꓟꓽ ꓠꓲꓹ ꓒꓴ ꓫꓵꓽ ꓥꓪ ꓮ ꓡꓲ ꓕꓲ ꓥꓪ ꓛꓳꓽ ꓒꓯꓹ ꓔꓯ ꓮ ꓡꓲ ꓕꓲ ꓫꓵꓽ ꓟ ꓐꓯ ꓦꓲ ꓙꓳˍ ꓠꓲꓹ ꓢꓴ ꓟꓲꓽ ꓙꓬ ꓗꓪ ꓥ ꓟꓲ ꓓꓳꓽ ꓧꓪ ꓗꓷ ꓟ ꓘꓶꓽ ꓘꓹ ꓠꓲꓹ ꓘꓽ ꓗꓷ ꓟ ꓢꓴ ꓡꓲ ꓪ ꓚ ꓗꓷ ꓟ ꓢꓴ ꓗꓹ ꓟꓽ ꓛꓵꓽˍ ꓟ ꓓꓳꓽ ꓐꓯ ꓗꓷ ꓟ ꓮ ꓟꓬ ꓫꓵꓽ ꓐꓯ ꓗꓷ ꓠꓲꓹ ꓕꓱ ꓡꓱ ꓕꓲˍ ꓟ ꓡ ꓞꓳ ꓠꓬ ꓪꓴꓸ ꓡꓰ ꓟꓰꓹ ꓠ ꓔꓳꓸ ꓫꓵꓽ ꓪꓴꓸ ꓡꓰ ꓟꓰꓹ ꓠꓬꓹ ꓕꓽ ꓠꓬ ꓥꓳꓽ ꓬꓲ ꓕꓽ ꓫꓸ ꓠꓯꓼ ꓪꓴꓸ ꓘꓶꓸ ꓫꓵꓽ ꓟ ꓟꓽ ꓬꓰ ꓠꓹ ꓟ ꓠꓲꓹ ꓟ ꓡꓶꓸ ꓠꓹ ꓟ ꓮꓽ ꓘꓶꓸ ꓣꓳ ꓚ꓿ ꓖꓳ ꓠꓬꓲ ꓪꓴ-ꓢ ꓤ ꓠꓱ ꓐꓴ ꓠꓬꓲꓸ ꓟꓲ ꓟꓽ ꓕꓲˍ ꓟ ꓥꓪꓽ ꓣꓳ ꓠꓽ ꓗꓯꓸ ꓠꓯꓸ ꓢꓲ ꓗꓪ ꓞꓰꓻ ꓡ꓿ ꓕꓲˍ ꓟ ꓥꓪꓽ ꓣꓳ ꓠꓽ ꓠꓲ ꓮ ꓡꓲ ꓥ ꓟꓲ ꓟꓲꓸ ꓙꓬ ꓢꓲ ꓗꓪ ꓙꓰ ꓓꓴ ꓥ꓿ ꓠꓬꓲꓸ ꓟꓲ ꓣꓳ ꓔꓯ ꓥ ꓟꓲ ꓪꓴ-ꓢ ꓤ ꓠꓱ ꓒꓬꓱꓼ ꓡ ꓝꓲ ꓢꓲ ꓪꓴ-ꓢ ꓔꓯ ꓟꓬꓱ ꓓꓳꓽ ꓖꓶ ꓠꓹ ꓟ ꓬꓲ ꓐꓯ ꓘꓶ ꓠ ꓠꓹ ꓠꓹ ꓟ ꓪꓽ ꓘꓴ ꓠꓬꓲ ꓗꓪ ꓕꓱ ꓡꓱ ꓜꓲꓼ ꓡ ꓟ ꓥ ꓟꓲ ꓪꓴ-ꓢ ꓐꓯ ꓘꓶ ꓠ ꓠꓹ ꓠꓲꓹ ꓫꓵˍ ꓟ ꓑꓶꓸ ꓓꓴ ꓧꓪꓸ ꓛꓲꓽ ꓡ ꓓꓴ ꓮꓸ ꓫꓵ ꓙꓳˍ ꓠꓲ ꓮ ꓡꓲ ꓕꓲ ꓘꓶꓽ ꓟ ꓥꓪ ꓐꓱ ꓶ ꓙꓲ ꓖꓴ ꓙꓳˍ ꓠꓲ ꓐꓯ ꓢꓲ ꓣꓳ ꓠꓬ ꓪꓴ-ꓢ ꓔꓯ ꓫꓸ ꓟꓳ ꓢꓲ ꓠꓲ ꓕꓱ ꓡꓱ ꓬꓲ ꓐꓯ ꓘꓶˍ ꓟꓲ ꓠ ꓠꓹ ꓡ ꓓꓴ ꓟ ꓥꓳ꓿ ꓖꓳ ꓡꓱ ꓥ ꓟ ꓑꓶꓸ ꓓꓴ ꓣꓳ ꓠꓬ ꓕꓲˍ ꓟ ꓟꓯꓸ ꓡꓰ ꓟ ꓟꓯꓼˍ ꓟ ꓟꓲ ꓣꓳ ꓬꓰ ꓡꓯ꓾ ꓣꓳ ꓬꓰ ꓔꓬ ꓟ ꓐꓰ ꓕꓲ ꓡꓰ ꓢꓯꓼ ꓕꓽ ꓐ ꓡꓰ ꓢꓲ ꓢꓴ ꓠꓲ ꓕꓱ ꓡꓱ ꓬꓰ ꓡꓯ꓾ ꓖꓳ ꓡꓱ ꓬꓰ ꓡꓯ꓾ ꓠꓬꓲ ꓡꓱ ꓬꓰ ꓡꓯ ꓐꓯ ꓕꓽ ꓢꓲ ꓬꓰˍ ꓟ ꓠꓽ ꓠꓲ ꓬꓲ ꓒꓵꓽ ꓠꓽ ꓠꓲ ꓪꓴꓸ ꓠꓬꓲ ꓟꓽ ꓒꓵꓽ ꓡ꓿ ꓖꓳ ꓡꓱ ꓥ ꓟꓲ ꓣꓳ ꓠꓲꓹ ꓟ ꓠꓯꓸꓼ ꓗꓪ ꓓꓵꓽ ꓙꓽ ꓢꓲ ꓓꓵꓽ ꓙꓽ ꓢꓲ ꓮꓽ ꓠꓱ ꓗꓪ ꓟ ꓮ-ꓐ-ꓡ-ꓦ ꓐꓴˍ ꓡꓰ꓾ ꓫꓴ-ꓠ-ꓟꓲ ꓗꓪ ꓟ ꓞꓳ ꓐꓳ ꓟ ꓐꓴˍ ꓡꓰ꓾ ꓡ ꓧꓳꓽ ꓐꓴˍ ꓡꓰ꓾ ꓢ-ꓟ-ꓡꓲ ꓡ ꓞꓳ ꓐꓴˍ ꓡꓰ꓾ ꓪꓴꓸ ꓗꓪ ꓢ-ꓟ-ꓡꓲ ꓬꓲꓻ ꓚꓳꓸ ꓘꓴ ꓗꓪ ꓬꓳ-ꓦ 4 ꓕꓱ ꓗꓪ ꓥ ꓟꓲ ꓤ ꓟꓶ ꓤ ꓖꓳ ꓣꓳ ꓟ ꓔꓯ ꓠꓽ ꓥ ꓓꓳꓽ ꓟ ꓚ ꓖꓰ ꓠꓽ ꓟꓽ ꓐꓯˍ ꓟ ꓢꓲ ꓛꓬ ꓘꓹ ꓗꓪ ꓐꓯ ꓡꓰ ꓟꓽ ꓐꓯ ꓠꓬꓲ ꓟꓶ ꓕꓽ ꓬꓲ ꓬꓲꓻ ꓪꓴꓽ ꓟ ꓡꓰ ꓛꓬ ꓬꓲ ꓢꓲ ꓠꓲ ꓒꓯꓸ ꓡꓰ ꓤ ꓒꓯꓸ ꓡꓰ ꓔꓶ ꓢꓲ ꓠꓲ ꓬꓰ-ꓢꓴ ꓟꓲ-ꓢ-ꓬ ꓓꓳꓽ ꓟ ꓚ ꓙꓳ꓿ ꓪꓴꓸ ꓡꓰ ꓥ ꓟ ꓑꓶꓸ ꓓꓴ ꓝꓲ ꓟꓽ ꓛꓵˍ ꓟ ꓠꓬ ꓕꓲˍ ꓟ ꓡ ꓞꓳ ꓥꓳ꓿ ꓣꓳ ꓠꓬ ꓪꓴ-ꓢ ꓠꓯꓸꓼ ꓗꓪ ꓕꓲˍ ꓟ ꓡ ꓞꓳ ꓒꓬꓱꓼ ꓡ ꓠꓹ ꓟ ꓣꓳ ꓕꓲ ꓟꓽ ꓡꓳꓻˍ ꓥ ꓟꓲ ꓐꓹ ꓐ ꓪꓴ-ꓢ ꓥꓪ ꓔꓯ ꓖꓶ ꓠꓴ ꓟꓲꓽ ꓙꓬ ꓗꓪ ꓕꓲˍ ꓟ ꓡ ꓞꓳ ꓒꓬꓱꓼ ꓡ ꓠꓹ ꓟ ꓙꓽ ꓗꓴ ꓠꓲꓹ ꓢꓷꓸ ꓠꓲ ꓥꓪ ꓠꓴ ꓔꓯ ꓖꓶ ꓡꓯ ꓐꓯ ꓓꓴ ꓟ ꓣꓳ ꓕꓱ ꓡꓱ ꓡꓯꓼ ꓙꓱ ꓓꓴ ꓬꓰ ꓡꓯ꓿ ꓟꓸ ꓟꓲ ꓐꓱ ꓶ ꓕꓲ ꓗꓪ ꓚꓳ ꓪ ꓘꓴ ꓢꓯꓼ ꓠꓲ ꓐꓹ ꓐ ꓪꓴ-ꓢ ꓠꓴ ꓔꓯ ꓫꓸ ꓟꓳ꓿ ꓠꓴ ꓢꓲꓽ ꓫꓬ ꓕꓳ ꓶ ꓗꓪ ꓡꓳꓸ ꓠꓬꓹ ꓕꓯ ꓕꓲˍ ꓟ ꓡ ꓞꓳ ꓐꓴ ꓠꓽ ꓮ ꓡꓲ ꓔ ꓟ ꓐꓰ ꓝꓲꓸ ꓟꓽ ꓛꓵ ꓛꓲ ꓬꓰˍ ꓟ ꓐꓰ ꓐꓯ ꓟꓽ ꓛꓵ ꓛꓲ ꓛꓳ ꓫꓱꓽ ꓙꓰˍ ꓟ ꓡ ꓞꓳ ꓥ ꓐꓷ꓿ ꓥꓪ ꓠꓴ ꓮ ꓡꓲ ꓕꓲ ꓣꓳ ꓥ ꓟꓲ ꓢꓲ ꓒꓽ ꓠꓴ ꓔꓯ ꓦꓴ ꓠꓬꓹ ꓟ ꓗꓪ ꓠꓴ ꓬꓲꓼ ꓡ ꓟ ꓙ ꓟꓳ ꓘꓶꓽ ꓔꓯ ꓡꓳꓸ ꓠꓬꓹ ꓟ ꓗꓪ ꓥꓪ ꓠꓴꓽ ꓠꓬ ꓕꓲ ꓕꓲˍ ꓡꓰ ꓕꓲˍ ꓟ ꓟꓯꓸ ꓡꓯꓸ ꓟ ꓥꓪꓽ ꓣꓳˍ ꓡꓰ ꓐꓰ ꓧꓪꓸ ꓛꓲ ꓔꓲ ꓢꓲꓽ ꓢꓲˍ ꓡꓰ ꓡꓳ ꓠꓬꓹ ꓐ ꓡ ꓠꓹ ꓟ ꓢꓯꓼ ꓪꓽ ꓧꓳꓽ ꓖꓶ ꓙ ꓡꓯ꓿ ꓟꓸ ꓟꓲ ꓕꓽ ꓟꓲ ꓡꓰ ꓞꓲ ꓥꓪ ꓠꓴꓽ ꓠꓬ ꓞꓳ ꓙꓲꓽˍ ꓡꓰ ꓐꓰ ꓔꓯꓽ ꓔꓯꓽ ꓟꓶ ꓔꓯꓽ ꓟꓽ ꓔꓬ ꓠꓹ ꓟ ꓮ ꓕꓯˍ ꓟꓲ ꓕꓲˍ ꓟ ꓡ ꓞꓳ ꓒꓬꓱꓼ ꓡ ꓠꓹ ꓟ ꓬꓲꓻ ꓙ ꓡꓯ ꓐꓰ ꓬꓰ-ꓢꓴ ꓟꓲ ꓗꓪ ꓐꓰ ꓓꓰꓽˍ ꓥꓳ꓿ ꓕꓱ ꓡꓱ ꓒꓬꓱꓼ ꓡ ꓝꓲ꓿